ꓮꓽ ꓙꓵ ꓢꓴ ꓧꓪ ꓧꓪ꓿ ꓠꓬꓲ ꓟꓲ ꓕꓱ ꓕꓲ ꓙꓵꓹ ꓗꓪ ꓣꓳ ꓙꓻ ꓡꓯꓽ ꓘꓳ ꓓꓳ ꓬꓲ ꓙꓵꓹ ꓕꓲ ꓟ ꓘꓳ ꓣꓴ ꓟꓶ ꓠꓬ ꓘꓶꓻ ꓗꓹ ꓛꓲ ꓠꓲꓹ ꓗꓪ ꓫꓵ ꓓꓴ ꓙꓳˍ ꓡꓳ꓿ ꓠꓬꓲ ꓟꓲ ꓕꓱ ꓕꓲ ꓙꓵꓹ ꓗꓪ ꓣꓳ ꓵ ꓠꓹ ꓟ ꓟꓸ ꓟꓲ ꓠꓬ ꓬꓳ-ꓦ ꓕꓳ ꓶ 14 ꓕꓱ 6 ꓝꓲ ꓗꓪ ꓵ ꓓꓴ ꓥ ꓡꓳ꓿ ꓬꓳ-ꓦ ꓕꓳ ꓶ 14 ꓕꓱ 6 ꓝꓲ꓾ ꓬꓳ-ꓦ ꓕꓳ ꓶ 14 ꓕꓱ 6 ꓝꓲ꓿ ꓗꓸ ꓠꓯꓸ ꓢꓲ ꓗꓪ ꓐꓯ ꓓꓴ ꓬꓲ ꓡꓯ꓾ ꓬꓰ-ꓢꓴ ꓡꓰ ꓬꓲ ꓔꓯ ꓥꓪ ꓠꓽ ꓙ ꓖꓴˍ ꓐꓰ ꓔꓱꓹˍ ꓟ ꓐꓰ ꓢꓯꓼ ꓟꓬ ꓥ ꓡꓳ꓿ ꓥꓪ ꓗꓪ ꓐꓰ ꓟꓽ ꓥ ꓠꓬ ꓐꓹ ꓐ ꓔꓯ ꓡ ꓢꓴ ꓕꓲ ꓣꓳˍ ꓟꓲ ꓟꓽ ꓙꓳ꓿ ꓝꓮꓲ ꓕꓲ ꓧꓪꓹ ꓥꓪ ꓵ ꓡ ꓟ ꓠꓽ ꓠꓹ ꓢꓲ ꓥ꓿ ꓬꓰ-ꓢꓴ ꓡꓰ ꓬꓲ ꓔꓯ ꓥꓪ ꓠꓽ ꓙ ꓖꓴˍ ꓐꓰ ꓔꓱꓹ ꓚꓵˍ ꓟ ꓐꓰ ꓢꓯꓼ ꓟꓬ ꓥ ꓡꓳ꓿ ꓥꓪ ꓗꓪ ꓐꓰ ꓟꓽ ꓥ ꓠꓬ ꓐꓹ ꓐ ꓔꓯ ꓡ ꓢꓴ ꓕꓲ ꓣꓳˍ ꓟꓲ ꓟꓽ ꓙꓳ꓿ ꓠꓬꓲ ꓟꓲ ꓕꓱ ꓕꓲ ꓙꓵꓹ ꓗꓪ ꓣꓳ ꓙꓻ ꓡꓯꓽ ꓘꓳ ꓠꓲꓹ ꓫꓵˍ ꓟ ꓠꓬ ꓙ ꓖꓴ꓿ ꓙ ꓖꓴ ꓔꓲ ꓫꓵꓽ ꓠꓽ ꓠꓯ ꓠꓲꓽ ꓡꓲ ꓚ ꓞꓳ ꓤ ꓡꓲ ꓚ ꓐꓬꓱ ꓦꓲ ꓡꓰ ꓚꓱꓹ ꓙꓳ꓾ ꓡ ꓞꓳ ꓡꓰ ꓚꓱꓹ ꓙꓳ꓾ ꓦꓯꓹ ꓤ ꓠꓬꓹ ꓤ ꓡꓰ ꓚꓱꓹ ꓙꓳ ꓕꓱ ꓡꓱ ꓔ ꓫꓵꓽ ꓥ ꓐꓷˍ꓿ ꓙ ꓖꓴ ꓕꓱ ꓟ ꓠꓬ ꓐꓬꓱ ꓦꓲ ꓟ ꓡꓰ ꓚꓱꓹ ꓙꓳˍ ꓐꓯˍ ꓥ꓿ ꓬꓲ ꓠꓬ ꓡ ꓚꓰ ꓚꓱꓹ ꓕꓱ ꓟ ꓔꓯ ꓖꓼ ꓢꓲ ꓠꓲ ꓮ ꓡꓲ ꓙꓲ ꓠ ꓔ ꓟ ꓖꓼ ꓢꓲ ꓐꓬꓱ ꓦꓲ ꓡꓰ ꓠꓲ ꓮꓽ ꓔꓳ ꓔꓳ ꓟꓵꓽ ꓕꓯ ꓗꓳꓸ ꓕꓯ ꓖꓼ ꓶꓻ ꓚꓳ ꓫꓵꓽ ꓟ ꓥ꓿ ꓬꓲ ꓚꓱꓹ ꓗꓪ ꓖꓳ ꓡꓱ ꓙꓲ ꓫꓵꓽ ꓥ ꓐꓷˍ꓿ ꓖꓳ ꓡꓱ ꓠꓬꓲ ꓠꓬꓲ ꓟꓲ ꓟꓶꓽ ꓘꓶꓽ ꓗꓪ ꓠꓬ ꓙ ꓖꓴ ꓐꓯˍ ꓟ ꓖꓳ ꓕꓲ ꓚꓱꓹ ꓗꓪ ꓐꓰ ꓣꓳ ꓙꓻ ꓡꓯꓽ ꓘꓳ ꓓꓴ ꓥꓳ ꓥ꓿ ꓬꓲ ꓪꓴꓸ ꓕꓲ ꓘꓶꓽ ꓙꓻ ꓡꓯꓽ ꓘꓳ ꓠꓲꓹ ꓫꓵˍ ꓟ ꓠꓬ ꓙ ꓖꓴ ꓠꓬ ꓙ ꓖꓴ ꓫꓬꓼ ꓢꓴ ꓙꓳˍ ꓡꓳ ꓐꓯˍ ꓟ ꓕꓱ ꓕꓲ ꓘꓶꓽ ꓥ ꓡꓳ꓿ ꓖꓳ ꓡꓱ ꓠꓬꓲ ꓡꓳ ꓒꓱ ꓗꓪ ꓙ ꓖꓴ ꓫꓬꓼˍ ꓟ ꓙ ꓖꓴ ꓓꓽ ꓟ ꓕꓱ ꓡꓱ ꓫꓬꓼˍ ꓟ ꓠꓯꓸꓼ ꓗꓪ ꓗꓴꓷꓼ ꓚꓰ ꓐꓴ ꓢꓲꓽ ꓒ ꓐꓴ ꓗꓪ ꓐꓰ ꓙ ꓖꓴ ꓕꓲ ꓕꓲ ꓚꓱꓹ ꓠꓬꓲ ꓕꓲ ꓪꓴꓽ ꓫꓬꓼ ꓗꓷ ꓔ ꓥ꓿ ꓙ ꓖꓴ ꓕꓲ ꓕꓲ ꓚꓱꓹ ꓠꓬꓲ ꓕꓲ ꓣꓳ ꓟ ꓡꓯꓼ ꓒꓯꓹ ꓗꓪ ꓐꓰ ꓫꓬꓼ ꓗꓷ ꓔ ꓥ꓿ ꓙ ꓖꓴ ꓕꓲ ꓕꓲ ꓚꓱꓹ ꓠꓬꓲ ꓢꓲꓽ ꓒ ꓕꓲ ꓕꓲ ꓣꓳ ꓟ ꓙꓲˍ ꓟ ꓦꓬꓼ ꓠꓬꓲ ꓗꓪ ꓫꓬꓼ ꓗꓷ ꓔ ꓫꓵꓽ ꓥꓳ ꓐꓯˍ ꓟ ꓗꓴꓷꓼ ꓚꓰ ꓕꓳ ꓶ ꓗꓪ ꓖꓳ ꓡꓱ ꓐꓳ ꓫꓵꓽ ꓥ ꓪ ꓥ꓿ ꓮꓽ ꓔꓳ ꓔꓳ ꓮ ꓡꓲ ꓠꓲꓹ ꓫꓵˍ ꓮ ꓡꓲ ꓫꓬꓹ ꓫꓵꓽ ꓟꓽ ꓥ ꓐꓷ꓿ ꓝꓮꓲ ꓠꓬ ꓒꓴ ꓫꓵꓻ ꓥ ꓟꓲ ꓮꓽ ꓟꓬꓹ ꓓꓳ ꓢꓲ ꓫꓬꓹ ꓫꓵꓽ ꓥꓳ꓿ ꓔꓱ ꓗꓪ ꓟꓸ ꓟꓲ ꓕꓲ ꓝꓲ ꓵ ꓠꓲꓹ ꓫꓵˍ ꓣꓳ ꓟꓸ ꓕꓳ ꓶ 16 ꓕꓱ꓾ ꓣꓳ ꓟꓸ ꓕꓳ ꓶ 16 ꓕꓱ ꓗꓪ ꓕꓲ ꓝꓲ ꓵ ꓠꓲꓹ ꓫꓵˍ ꓥ꓿ ꓣꓳ ꓟꓸ ꓕꓳ ꓶ 16 ꓕꓱ 23 ꓝꓲ ꓗꓪ ꓕꓱ ꓡꓱ ꓐꓯˍ꓾ ꓥꓪ ꓐꓰ ꓘꓴ ꓜꓲ ꓞꓳ ꓔꓯ ꓖꓶ ꓜꓽ ꓖꓶ ꓓꓳ ꓢꓴ ꓗꓷ ꓣꓳˍ ꓟꓲ ꓠꓴ ꓪꓽ ꓔꓯ ꓒꓵꓽ ꓗꓹ ꓬꓰˍ ꓡꓳ꓿ ꓡꓳ ꓒꓱ ꓗꓪ ꓒꓴ ꓫ ꓢꓴ ꓬꓲ-ꓣ-ꓔꓴˍ ꓐꓰ ꓣꓳ ꓠꓬꓲ ꓤ ꓘꓳ-ꓣ-ꓕꓴˍ ꓟꓲ ꓠꓳ-ꓪ ꓔꓯ ꓒꓵꓽ ꓗꓹ ꓬꓰ ꓩꓴ ꓡ ꓥꓳ꓿ ꓮꓸ ꓫꓵ ꓑꓳꓸ ꓓꓴ ꓕꓱ ꓕꓲ ꓝꓲꓸ ꓵˍ ꓥ ꓐꓯ ꓕꓯ ꓠꓬ ꓮꓽ ꓠꓱ ꓣꓳ ꓟ ꓦꓬꓼ ꓠꓬꓲ ꓗꓪ ꓠꓬ ꓙ ꓖꓴ ꓟ ꓣꓳ ꓟ ꓟꓵꓽ ꓗꓪ ꓐꓰ ꓢ ꓢ ꓕꓱ ꓡꓱ ꓓꓶ ꓢꓲ ꓬꓲ-ꓢꓷ-ꓡꓰ ꓟꓵꓽ ꓗꓪ ꓑꓲ ꓡ ꓗꓪ ꓛꓲ ꓙ ꓖꓴ ꓓꓽ ꓟ ꓕꓲ ꓚꓱꓹ ꓫꓬꓹ ꓪ ꓫꓵꓽ ꓥ ꓐꓷ꓿ ꓖꓳ ꓡꓱ ꓠꓬꓲ ꓟꓯꓼ ꓙꓰ ꓡꓰ ꓢ ꓢ ꓕꓲ ꓕꓷꓹ ꓤ ꓗꓪ ꓛꓲ ꓠꓹ ꓟ ꓐꓱ ꓶ ꓕꓱ ꓡꓱ ꓐꓰ ꓙ ꓖꓴ ꓫꓬꓹ ꓖꓳ ꓕꓲ ꓚꓱꓹ ꓗꓪ ꓝꓲ ꓓꓴ ꓒꓳ-ꓡꓳ ꓠꓬ ꓖꓳ ꓕꓲ ꓚꓱꓹ ꓗꓪ ꓣꓱꓽ ꓢꓲ ꓶꓼ ꓓꓳ ꓫꓱꓹ ꓓꓳ ꓥ ꓟꓲ ꓖꓳ ꓡꓱ ꓟꓳꓸ ꓫꓵꓽ ꓥꓳ꓿ ꓖꓳ ꓡꓱ ꓠꓬꓲ ꓠꓬꓲꓸ ꓟꓲ ꓟꓲ ꓠꓯ ꓗꓪ ꓚꓳꓸ ꓟꓲ ꓠꓬꓲ ꓢꓴ ꓢꓲꓽ ꓫꓬ ꓕꓳ ꓶ ꓗꓪ ꓟ ꓢꓷꓸ ꓠꓲꓹ ꓙꓳ ꓢꓴ ꓡꓰ ꓚꓳꓸ ꓟꓶ ꓠꓬꓲ ꓕꓯ ꓡꓳ ꓓꓰ ꓒꓬꓸ ꓕꓲ ꓟ ꓟꓳꓻ ꓙꓳ꓿ ꓮ ꓡꓲ ꓟꓳꓻ ꓥ ꓐꓯ ꓕꓯ ꓙ ꓖꓴ ꓕꓲ ꓕꓲ ꓚꓱꓹ ꓠꓬ ꓣꓳꓽ ꓞꓳ ꓵ ꓗꓷ ꓟ ꓬꓲꓻ ꓣꓳ ꓔꓴ ꓐꓯ ꓟ ꓖꓳ ꓕꓲ ꓣꓳ ꓬꓲ ꓚꓲ ꓛꓬ ꓒꓴ ꓣꓱꓽ ꓢꓲ ꓙ ꓖꓴ ꓖꓳ ꓕꓲ ꓚꓱꓹ ꓫꓬꓹ ꓗꓷ ꓔ ꓡꓳ ꓐꓯ ꓟ ꓠꓱꓸ ꓦꓲ ꓘꓴꓸ ꓓꓽ ꓟ ꓧꓪ ꓟꓶ ꓥ ꓕꓱ ꓡꓱ ꓐꓯ꓿ ꓐꓯ ꓠꓲꓹ ꓫꓵˍ ꓟ ꓫꓵꓽ ꓥ꓿ ꓙ ꓖꓴ ꓠꓬ ꓫꓬꓹ ꓢꓴ ꓙꓳ ꓥ꓾ ꓙ ꓖꓴ ꓠꓬ ꓫꓬꓹ ꓢꓴ ꓙꓳ ꓐꓯˍ ꓟ ꓖꓳ ꓕꓲ ꓘꓶꓽ ꓥꓳ ꓥ꓿ ꓠꓬꓲ ꓘꓶꓽ ꓕꓲ ꓘꓶꓽ ꓗꓪ ꓠꓬ ꓢꓲ ꓒꓽ ꓬꓰ-ꓢꓴ ꓙꓲ-ꓢꓴ ꓥ ꓟꓲ ꓦ ꓙ ꓖꓴ ꓗꓪ ꓫꓬꓹ ꓢꓴ ꓥꓳ ꓐꓯˍ ꓟ ꓖꓳ ꓕꓲ ꓘꓶꓽ ꓔꓯ ꓟꓳꓸ ꓣꓳ ꓓꓵꓽ ꓙꓽ ꓓꓴ ꓥꓳ꓿ ꓢꓲ ꓒꓽ ꓬꓰ-ꓢꓴ ꓙꓲ-ꓢꓴ ꓠꓬ ꓟꓴꓽ ꓗꓪ ꓗꓪ ꓙꓰ ꓠꓹ ꓟ ꓙ ꓖꓴ ꓫꓬꓹ ꓐꓯˍ꓿ ꓮ ꓡꓲ ꓐꓰ ꓫꓬꓹ ꓐꓯ ꓕꓯ ꓠꓬ ꓮ ꓟꓬꓹ ꓫꓵꓽ ꓢꓯꓼ ꓟꓬ ꓔꓶ ꓢꓲ ꓠꓲ ꓟꓲꓽ ꓙ ꓖꓴ ꓫꓬꓹ ꓓꓳ ꓡꓰꓳ ꓫꓵꓽ ꓥꓳ꓿ ꓕꓱ ꓗꓪ ꓣꓳ ꓵ ꓠꓹ ꓟ ꓐꓱ ꓶ ꓠꓬ ꓟ-ꓕꓲ-ꓕꓳ ꓶ 20 ꓕꓱ 28 ꓝꓲ ꓗꓪ ꓐꓯ ꓠꓬ ꓡ ꓞꓳ ꓐꓰ ꓠꓬ ꓬꓲ ꓚꓲ ꓛꓬ ꓢꓯꓼ ꓟꓬ ꓡꓰ ꓡ ꓞꓳ ꓟꓬ ꓔꓯ ꓫꓴꓹ ꓣꓳ ꓠꓹ ꓟ ꓐꓱ ꓢꓯꓼ ꓟꓬ ꓖꓶˍ ꓡꓳ ꓐꓯˍ꓿ ꓕꓲ ꓘꓳ ꓡꓱ ꓕꓴ ꓕꓳ ꓶ 6 ꓕꓱ 20 ꓝꓲ ꓗꓪ ꓠꓬ ꓣꓳ ꓔꓯ ꓠꓬ ꓒꓵꓽˍ ꓟ ꓫꓵꓽ ꓡꓰ ꓗꓪ ꓐꓰ ꓪꓴꓽ ꓔ ꓡꓳ ꓐꓯˍ꓿ ꓕꓲ ꓒꓲ-ꓕꓲ ꓕꓳ ꓶ 1 ꓕꓱ 18 ꓐꓰ 19 ꓝꓲ ꓗꓪ ꓠꓬ ꓠꓴ ꓪꓽ ꓔꓯ ꓪꓴꓻ ꓔ ꓟ ꓠꓬ ꓮꓽ ꓘꓶꓸ ꓒꓵꓽˍ ꓟ ꓬꓰ-ꓢꓴ ꓙꓲ-ꓢꓴ ꓬꓲ ꓒꓵꓽˍ ꓟ ꓫꓵꓽ ꓗꓪ ꓐꓰ ꓪꓴ-ꓢ ꓬꓲ ꓮ ꓣꓳ ꓫꓵꓽ ꓗꓪ ꓐꓰ ꓠꓴ ꓪꓽ ꓔꓯ ꓪꓴꓻ ꓔ ꓡꓳ ꓐꓰ ꓕꓱ ꓡꓱ ꓐꓳ ꓔ ꓥ꓿ ꓖꓳ ꓡꓱ ꓠꓬꓲ ꓦ ꓗꓪ ꓙ ꓖꓴ ꓫꓬꓹ ꓢꓴ ꓠꓬ ꓢꓲ ꓒꓽ ꓬꓰ-ꓢꓴ ꓥ ꓢꓲ ꓬꓲ ꓢꓯꓼ ꓟꓬ ꓔꓶ ꓢꓲ ꓣꓳ ꓟꓲ ꓠꓯ ꓡ ꓞꓳ ꓐꓱ ꓶ ꓦ ꓙ ꓖꓴ ꓫꓬꓹ ꓗꓷ ꓫꓵꓽ ꓥꓳ ꓥ꓿ ꓢ ꓘꓶꓽ ꓕꓲ ꓘꓶꓽ ꓗꓪ ꓠꓬ ꓙ ꓖꓴ ꓕꓲ ꓚꓱꓹ ꓡꓰ ꓕꓲ ꓚꓱꓹ ꓗꓪ ꓠꓬ ꓬꓲ ꓟꓲ ꓙꓳˍ ꓥ꓿ ꓕꓲ ꓕꓲ ꓚꓱꓹ ꓠꓬ ꓪ ꓔꓲ ꓡꓳ ꓒꓱ ꓗꓪ ꓙꓰ ꓓꓴ ꓥ꓾ ꓕꓲ ꓕꓲ ꓚꓱꓹ ꓠꓬ ꓟꓵꓽ ꓘꓶꓽ ꓙꓰ ꓓꓴ ꓥ꓾ ꓕꓲ ꓕꓲ ꓚꓱꓹ ꓠꓬ ꓡꓳ ꓒꓱ ꓙꓰ ꓓꓴ ꓥ꓾ ꓕꓲ ꓕꓲ ꓚꓱꓹ ꓠꓬ ꓞꓳ ꓘꓹ ꓙꓰ ꓓꓴ ꓥ ꓟ ꓙ ꓖꓴ ꓕꓲ ꓚꓱꓹ ꓡꓰ ꓚꓱꓹ ꓬꓲ ꓟꓲ ꓙꓳˍ꓿ ꓮꓽ ꓔꓳ ꓔꓳ ꓡꓰ ꓫꓬꓹ ꓠꓬꓲ ꓫꓬꓹ ꓫꓵꓽ ꓟꓽ ꓥ꓿ ꓙ ꓖꓴ ꓕꓲ ꓚꓱꓹ ꓡꓰ ꓕꓲ ꓚꓱꓹ ꓬꓲ ꓟꓲ ꓙꓳˍ ꓥ꓿ ꓝꓮꓲ ꓠꓬꓲ ꓣꓳˍ ꓟ ꓙ ꓖꓴ ꓙꓳ꓾ ꓪꓴꓽˍ ꓟ ꓙ ꓖꓴ ꓙꓳ ꓥ꓿ ꓝꓮꓲ ꓠꓬꓲ ꓙ ꓖꓴ ꓖꓳ ꓕꓲ ꓚꓱꓹ ꓗꓪ ꓫꓱꓽ ꓠꓬꓲ ꓮ ꓡꓲ ꓗꓪ ꓛꓲ ꓬꓰˍ ꓟ ꓕꓱ ꓡꓱ ꓐꓳ ꓔ꓿ ꓔꓲ ꓗꓪ ꓙꓳ ꓠꓬꓲ ꓪ ꓔꓲ ꓡꓳ ꓒꓱ ꓙꓰ ꓠꓬ 1 ꓗꓲ ꓡꓳ 1 ꓗꓳ ꓡꓰ ꓮ ꓟꓬ ꓕꓷ ꓶˍ ꓥ꓾ ꓬꓲ ꓟ ꓟꓬ ꓕꓷ ꓶˍ ꓥ ꓐꓯˍ ꓟ ꓕꓲ ꓙꓳˍ ꓡꓰ ꓐꓳ ꓗꓷ ꓔꓳ꓿ ꓕꓲ ꓖ ꓕꓲ ꓖ ꓗꓪ ꓠꓬ ꓔꓲ ꓗꓪ ꓙꓳ ꓛꓲ ꓟꓽ ꓗꓪ ꓙꓳ ꓟꓯꓸ ꓢꓯꓼ ꓗꓪ ꓠꓬ ꓕꓲ ꓟꓬ ꓗꓲ ꓡꓳ ꓙꓳˍ ꓥ ꓐꓯˍ ꓟ ꓕꓱ ꓡꓱ ꓐꓳ ꓔ꓿ ꓙ ꓖꓴ ꓕꓲ ꓚꓱꓹ ꓡꓰ ꓕꓲ ꓚꓱꓹ ꓬꓲ ꓟꓬꓱ ꓕꓱ ꓡꓱ ꓙꓳˍ ꓐꓷ꓿ ꓠꓬꓲꓸ ꓟꓲ ꓦꓬꓼ ꓠꓬꓲ ꓗꓪ ꓐꓯ ꓑꓰ ꓡ ꓕꓯ ꓮ ꓠꓱ ꓦꓬꓼ ꓠꓬꓲ ꓮ ꓡꓲ ꓐꓰ ꓟꓽ ꓥ꓿ ꓠꓴ ꓕꓲ ꓫꓵꓽ ꓡꓰ ꓕꓲ ꓫꓵꓽ ꓮ ꓟꓶ ꓕꓲ ꓞꓲ ꓠꓴ ꓟꓲ ꓠꓯ ꓡꓰ ꓟꓽ ꓞꓲ ꓟꓵꓽ ꓪꓴꓽ ꓗꓪ ꓚꓳ ꓡꓰ ꓮ ꓡꓲ ꓬꓲ ꓙ ꓓꓴ ꓬꓲ ꓫꓵꓹ ꓙꓲ ꓟ ꓕꓱ ꓡꓱ ꓮꓽ ꓘꓶꓸ ꓕꓱ ꓡꓱ ꓙꓳ ꓐꓷˍ ꓥ꓿ ꓥ ꓕꓱ ꓡꓱ ꓙꓳ ꓐꓷˍ ꓥ꓿ ꓠꓬꓲꓸ ꓟꓲ ꓦꓬꓼ ꓠꓬꓲ ꓗꓪ ꓠꓬ ꓮ ꓟꓶ ꓣꓳ ꓔꓯꓹ ꓕꓴꓽ ꓟ ꓥ ꓫꓸ ꓕꓱ ꓓꓴ ꓕꓲ ꓟ ꓗꓪ ꓡꓰ ꓟꓵꓽ ꓪꓴꓽ ꓗꓪ ꓟ ꓡꓯ꓾ ꓟꓵꓽ ꓪꓴꓽ ꓗꓪ ꓟ ꓙ ꓖꓴ ꓡꓰ ꓙꓰ ꓓꓴ ꓟ ꓕꓲ ꓙꓳˍ ꓡꓰ ꓣꓳ ꓚꓵꓹ ꓣꓳ ꓢꓲ ꓠꓲ ꓕꓲ ꓗꓪ ꓣꓳ ꓠꓲ ꓕꓲ ꓗꓹ ꓓꓴ ꓠꓲ ꓟꓳꓻ ꓓꓳ ꓫꓵꓸ ꓗꓷ ꓕꓽ ꓡꓶꓹ ꓤ ꓡꓶꓹ ꓕꓲ ꓡꓰ ꓖꓰ ꓗꓹ ꓡ ꓠꓴ ꓟ ꓣꓳ ꓮ ꓗꓪ ꓛꓲ ꓠꓴ ꓟ ꓟꓵꓽ ꓮ ꓗꓪ ꓛꓲ ꓠꓴ ꓟ ꓕꓲ ꓟꓳꓸ ꓡ ꓠꓬꓲ ꓓꓴ ꓟ ꓟꓽ ꓥ꓿ ꓮ ꓗꓪ ꓛꓲ ꓠꓴ ꓕꓲ ꓡꓰ ꓟꓳꓸ ꓡ ꓠꓬꓲ ꓟꓵꓽ ꓪꓴꓽ ꓗꓪ ꓙꓳ ꓠꓲ ꓓꓲ ꓕꓳ ꓐꓶ ꓦ ꓓꓴ ꓟ ꓕꓲ ꓣꓳ ꓕꓲ ꓡꓰ ꓣꓳ ꓢꓲ ꓠꓲ ꓬꓲ ꓕꓽ ꓠꓴ ꓢꓪꓸ ꓠꓬꓲ ꓟ ꓙ ꓖꓴ ꓠꓽ ꓟꓲ ꓠꓯ ꓗꓪ ꓟꓵꓽ ꓪꓴꓽ ꓗꓪ ꓡꓰ ꓙ ꓖꓴ ꓬꓲ ꓟꓬ ꓙꓲ ꓙꓳˍ ꓐꓷ ꓠꓬꓲ ꓟꓵꓽ ꓪꓴꓽ ꓗꓪ ꓮ ꓠꓯ ꓓꓵꓽ ꓙ ꓟꓶ ꓠꓲ ꓟꓽ ꓓ꓿ ꓟꓵꓽ ꓪꓴꓽ ꓙꓳ ꓮ ꓡꓲ ꓡꓰ ꓙꓰ ꓠꓹ ꓟ ꓡꓰ ꓠꓲ ꓠꓬꓲꓸ ꓟꓲ ꓣꓳ ꓔꓯ ꓟꓸ ꓡ ꓠꓬꓲ ꓪ꓿ ꓮ ꓶ ꓖꓳ ꓡꓱ ꓠꓬꓲ ꓙ ꓖꓴ ꓥ ꓕ ꓑꓳꓸ ꓠꓬꓲ ꓬꓲ ꓟꓬꓱ ꓙꓳˍ ꓐꓷ ꓐꓯˍ ꓟ ꓔꓯ ꓕꓱ ꓡꓱ ꓡꓳꓸ ꓟꓳ ꓓ ꓥ꓿ ꓮ ꓠꓲꓹ ꓞꓳ ꓟꓳꓽ ꓐꓳ ꓕꓱ ꓡꓱ ꓐꓯˍ꓾ ꓥꓪ ꓠꓴꓽ ꓮꓸ ꓐꓽ ꓐꓴ ꓗꓷ ꓕꓱ ꓡꓱ ꓐꓯˍ꓾ ꓓꓽ ꓖꓴ ꓘꓳ ꓙꓱ ꓫꓬꓹ ꓢꓲ ꓠꓽ ꓜꓶꓻ ꓫꓵ ꓥ ꓐꓯˍ꓿ ꓓꓽ ꓖꓴ ꓞꓰꓹ ꓢꓴ ꓘꓳ ꓙꓱ ꓞꓰꓹ ꓢꓴ ꓠꓽ ꓜꓶꓻ ꓓꓴ ꓥ ꓕꓱ ꓡꓱ ꓐꓯˍ꓿ ꓖꓼ ꓫꓵ ꓑꓶꓸ ꓓꓴ ꓓꓽ ꓖꓴ ꓕꓲ ꓫꓵ ꓠꓽ ꓞꓳ ꓤ ꓡꓰ ꓚꓬꓴ ꓫꓵ ꓟꓽ ꓥ꓾ ꓠꓲꓽ ꓡꓰ ꓮꓽ ꓙꓵ ꓚ ꓥ ꓕꓱ ꓡꓱ ꓐꓯˍ ꓞꓳ ꓟꓳꓽ ꓠꓲ꓿ ꓖꓳ ꓡꓱ ꓠꓬꓲ ꓓꓽ ꓖꓴ ꓔꓯ ꓔꓳ ꓞꓷꓹ ꓟꓽ ꓓ ꓕꓱ ꓡꓱ ꓐꓯ ꓚꓰꓼ ꓥ꓿ ꓖꓳ ꓟ ꓡꓰ ꓐꓰ ꓙ ꓖꓴ ꓚꓱꓹ ꓮꓽ ꓙꓵ ꓥ ꓟꓲ ꓖꓳ ꓡꓱ ꓬꓲ ꓟꓲ ꓙꓳˍ ꓐꓷ ꓐꓯˍ ꓟ ꓔꓯ ꓟꓳꓸ ꓕꓱ ꓡꓳꓸ ꓟꓳ ꓓ ꓥ꓿ ꓡꓲ ꓘꓶꓽ ꓕꓲ ꓘꓶꓽ ꓗꓪ ꓠꓬ ꓟꓴꓽ ꓗꓪ ꓙ ꓖꓴ ꓫꓬꓹ ꓢꓴ ꓠꓬ ꓫꓬꓹ ꓟ ꓙ ꓖꓴ ꓕꓱ ꓟ ꓠꓬ ꓡꓯꓼ ꓐꓳ ꓔꓶꓸ ꓓꓴ ꓙ ꓖꓴ ꓥ꓿ ꓡꓯꓼ ꓐꓳ ꓔꓶꓸ ꓓꓴ ꓙ ꓖꓴ ꓔꓯ ꓗꓪ ꓗꓪ ꓬꓰ ꓟꓽ ꓖꓪ 566 ꓚꓱꓹ ꓗꓪ ꓕꓱ ꓡꓱ ꓐꓯˍ ꓕꓲ ꓬꓰ-ꓢꓴ ꓠꓬ ꓡꓯꓼ ꓐꓳ ꓔꓶꓸ ꓓꓴ ꓙ ꓖꓴ ꓬꓲ ꓫꓬꓹ ꓗꓷ ꓫꓵꓽ ꓥꓳ꓿ ꓕꓱ ꓗꓪ ꓕꓱ ꓡꓱ ꓐꓯˍ 556 ꓚꓱꓹ ꓗꓪ ꓬꓰ ꓗꓪ ꓠꓬ ꓫꓵꓽ ꓠꓶꓽ ꓞꓹ ꓟ ꓡꓯꓼ ꓐꓳ ꓔꓶꓸ ꓓꓴ ꓮ ꓟꓶ ꓥꓪ ꓡꓳꓸ ꓟꓳˍ ꓡꓳ꓿ ꓢꓲ ꓒꓽ ꓥꓪ ꓐꓱ ꓶ ꓫꓵꓻ ꓙ ꓗꓷˍ ꓟ ꓖꓳ ꓗꓪ ꓡꓳꓸ ꓢꓷꓸ ꓡꓰˍ ꓡꓳ꓿ ꓢꓲꓽ ꓫꓬ ꓟ ꓢꓲ ꓒꓽ ꓬꓲ ꓫꓵꓽ ꓥꓪ ꓐꓱ ꓶ ꓧꓳꓺ ꓗꓷˍ ꓡꓳ꓿ ꓡꓯꓼ ꓐꓳ ꓔꓶꓸ ꓓꓴ ꓗꓪ ꓐꓰ ꓓꓳꓺˍ ꓟ ꓫꓵꓽ ꓬꓰ ꓡ ꓟ ꓔꓯ ꓟꓳˍ ꓡꓳ꓿ ꓖꓳ ꓡꓱ ꓠꓬꓲ ꓬꓳ-ꓦ ꓡꓰ ꓢꓴ ꓙꓰ ꓠꓹ ꓟ ꓠꓬ ꓡꓯꓼ ꓐꓳ ꓔꓶꓸ ꓓꓴ ꓙ ꓖꓴ ꓥ ꓐꓯˍ ꓥ꓿ ꓡꓯꓼ ꓐꓳ ꓔꓶꓸ ꓓꓴ ꓙ ꓖꓴ꓾ ꓡꓯꓼ ꓐꓳ ꓔꓶꓸ ꓓꓴ ꓙ ꓖꓴ ꓥ ꓕꓱ ꓡꓱ ꓐꓯˍ꓿ ꓝꓮꓲ ꓠꓬ ꓔꓲ ꓗꓪ ꓓꓳꓹ ꓟꓴ ꓟꓴꓽ ꓖꓪ 102 ꓚꓱꓹ ꓗꓪ ꓥ ꓥ ꓟꓬ ꓡꓰ ꓐꓯ ꓔꓯ ꓡꓯꓼ ꓐꓳ ꓔꓶꓸ ꓓꓴ ꓙ ꓖꓴ ꓗꓪ ꓐꓯ ꓡꓰ ꓗꓪ ꓦꓬꓻ ꓛꓲ ꓬꓰ ꓥꓳ ꓐꓯˍ ꓥ꓿ ꓡꓯꓼ ꓐꓳ ꓔꓶꓸ ꓓꓴ ꓙ ꓖꓴ ꓗꓪ ꓐꓰ ꓦꓲ ꓗꓪ ꓛꓲ ꓬꓰ ꓟ ꓣꓳ ꓦꓬꓻ ꓛꓲ ꓣꓳ ꓔꓯ ꓟꓽ ꓐꓯˍ꓿ ꓠꓬꓲ ꓟ ꓐꓹ ꓐ ꓡꓰ ꓫꓬꓹ ꓔ ꓟꓴꓽ ꓗꓪ ꓛꓲ ꓣꓳ ꓫꓵꓽ ꓐꓱ ꓫꓵꓽ꓿ ꓖꓳ ꓡꓱ ꓠꓬꓲ ꓣꓳ ꓠꓬ ꓚ ꓠꓽ ꓟꓽ ꓓ ꓐꓴ ꓡꓯꓼ ꓐꓳ ꓔꓶꓸ ꓓꓴ ꓙ ꓖꓴ ꓕꓱ ꓟ ꓔꓯ ꓚ ꓠꓽ ꓐꓯ ꓣꓳ ꓢꓲ ꓞꓳ ꓠꓹ ꓐ ꓟꓽ ꓥ꓿ ꓚ ꓠꓽ ꓟꓽ ꓓ꓿ ꓡꓯꓼ ꓐꓳ ꓔꓶꓸ ꓓꓴ ꓙ ꓖꓴ ꓔꓯ ꓚ ꓟ ꓦꓬꓼ ꓠꓬꓲ ꓗꓪ ꓠꓬ ꓚ ꓠꓽ ꓟꓽ ꓓ꓿ ꓜ ꓦꓲ ꓟꓶ ꓶ ꓕꓽ ꓠꓽ꓾ ꓪꓴꓽ ꓧꓶꓸ ꓶ ꓕꓽ ꓠꓽ꓾ ꓮ ꓔꓲ ꓔꓯ ꓠꓽ ꓛꓲ ꓠꓯ ꓪꓴꓸ ꓡꓯꓼ ꓟꓲ ꓕꓽ ꓩꓴ ꓗꓷ ꓕꓽ ꓡꓽ ꓖꓰ ꓐꓱ ꓫꓵꓽ꓿ ꓦꓬꓼ ꓠꓬꓲ ꓕꓲ ꓖ ꓖ ꓤꓲ ꓠꓽ ꓔꓯ ꓙꓲ ꓖꓴ ꓟꓽ ꓙꓳ꓿ ꓮ ꓠꓱ ꓬꓲ-ꓢꓷ-ꓡꓰ ꓐꓴ ꓡꓰ ꓟꓵꓽ ꓘꓶꓽ ꓛꓲ ꓢꓲ ꓮ ꓟꓬ ꓕꓲ ꓐꓱ ꓘꓶꓻ ꓠꓽ ꓟꓵꓽ ꓗꓪ ꓟꓽ ꓛꓲ ꓡꓯ꓾ ꓙ ꓖꓴ ꓗꓪ ꓟꓽ ꓫꓱꓽ ꓡꓳ ꓟꓽ ꓑꓶꓸ ꓓꓴ꓿ ꓖꓳ ꓡꓱ ꓠꓬꓲ ꓠꓬꓲꓸ ꓟꓲ ꓣꓳ ꓔꓯ ꓥ ꓟꓲ ꓡꓯꓼ ꓐꓳ ꓔꓶꓸ ꓓꓴ ꓙ ꓖꓴ ꓐꓰ ꓣꓳ ꓔꓯ ꓦꓲ ꓗꓪ ꓛꓲ ꓠꓹ ꓟ ꓣꓳ ꓔꓯ ꓧꓳꓽ ꓙꓰ ꓔꓬ ꓐꓷ ꓥ꓿ ꓬꓳ-ꓦ ꓕꓳ ꓶ ꓗꓪ ꓕꓲ ꓝꓲꓸ ꓵ ꓠꓲꓹ ꓫꓵˍ꓾ ꓬꓳ-ꓦ ꓕꓳ ꓶ 19 ꓕꓱ 17 ꓗꓪ ꓐꓰ 19 ꓝꓲꓸ꓿ ꓖꓳ ꓡꓱ ꓠꓬꓲ ꓬꓲ ꓪꓽ ꓡꓰ ꓬꓰ-ꓢꓴ ꓔꓯ ꓧꓳꓽ ꓙꓰˍ ꓡꓳ꓿ ꓬꓰ-ꓢꓴ ꓠꓬꓲ ꓬꓲ ꓚꓲ ꓛꓬ ꓡꓯꓼ ꓐꓳ ꓔꓶꓸ ꓓꓴ ꓑꓱꓸ ꓢꓲ ꓪꓴꓸ ꓖꓽ ꓐꓯˍ ꓟ ꓕꓲ ꓔꓳꓸ ꓗꓪ ꓛꓲ ꓬꓰˍ ꓡꓳ꓿ ꓟꓵꓽ ꓖꓳ ꓕꓲ ꓔꓳꓸ ꓔꓯ ꓦꓲ ꓐꓬꓱ ꓥꓳꓽ ꓡꓰ ꓖꓳ ꓡ ꓖꓳ ꓕ ꓐꓯˍ ꓡꓳ꓿ ꓖꓳ ꓗꓪ ꓬꓲ ꓪꓽ ꓡꓰ ꓬꓲ ꓔꓯ ꓠꓱꓸ ꓐꓯꓼ ꓠꓬꓲꓽ ꓣꓳˍ ꓐꓰ ꓕꓲ ꓪꓺꓼ ꓕꓯꓽ ꓔꓶꓸ ꓗꓷˍ ꓡꓳ꓿ ꓠꓱꓸ ꓐꓯꓼ ꓢꓴ ꓠꓬ ꓕꓲ ꓛꓱꓽ ꓕꓲ ꓣꓳ ꓬꓰ-ꓢꓴ ꓔꓯ ꓠꓬ ꓠꓬꓲꓽ ꓗꓳꓸ ꓚꓸ ꓗꓪ ꓕꓯꓽ ꓔꓶꓸ ꓔ ꓡꓳ꓿ ꓒꓲ-ꓡ ꓡꓰ ꓕꓳ ꓒꓬꓸ ꓕꓲ ꓒꓬꓸ ꓗꓪ ꓠ-ꓢ-ꓡꓱ ꓢꓴ ꓬꓰ-ꓢꓴ ꓬꓴ-ꓔ ꓡ ꓞꓳ ꓪ ꓔꓲ ꓐꓰ ꓐꓳ ꓔ ꓢꓲ ꓡꓯꓼ ꓐꓳ ꓔꓶꓸ ꓓꓴ ꓪꓴꓸ ꓓꓵ ꓗꓪ ꓠꓶꓽ ꓔ ꓡꓳ꓿ ꓕꓲ ꓢꓲ ꓒꓽ ꓬꓰ-ꓢꓴ ꓬꓲ ꓚꓲ ꓛꓬ ꓡꓯꓼ ꓐꓳ ꓔꓶꓸ ꓓꓴ ꓬꓲ ꓑꓱꓸ ꓢꓲ ꓙꓰˍ ꓥ꓿ ꓬꓲꓼ ꓤ ꓠꓬꓲ ꓤ ꓐꓴ ꓣꓳ ꓫꓵꓻ ꓠꓹ ꓟ ꓣꓳ ꓑꓱꓸ ꓢꓲ ꓙꓰ ꓣꓳ ꓫꓵꓽ ꓟꓲ ꓠꓯ ꓗꓪ ꓠꓽ ꓘꓶꓸ ꓟꓽ ꓙꓳˍ ꓥ꓿ ꓫꓵꓻ ꓢꓴ ꓕꓯ ꓢꓲ ꓣꓳ ꓑꓱꓸ ꓠꓽ ꓓ ꓥꓳ ꓡꓯ꓿ ꓖꓳ ꓡꓱˍ ꓟꓲ ꓢꓲ ꓒꓽ ꓬꓰ-ꓢꓴ ꓬꓲ ꓚꓲ ꓛꓬ ꓠꓽ ꓬꓲ ꓫꓵꓻ ꓠꓹ ꓟ ꓡꓯꓼ ꓐꓳ ꓔꓶꓸ ꓓꓴ ꓬꓲ ꓚꓲ ꓛꓬ ꓑꓱꓸ ꓢꓲ ꓬꓲ ꓙꓰˍ ꓡꓳ ꓐꓯˍ ꓟ ꓑꓶꓸ ꓓꓴ ꓮ ꓟꓬ ꓟꓽ ꓞꓲ ꓣꓳ ꓐꓱ ꓶ ꓠꓲꓹ ꓘꓳꓼ ꓢꓲ ꓟꓲꓽ ꓬꓰ ꓗꓷ ꓐꓷ꓿ ꓖꓳ ꓡꓱ ꓠꓬꓲ ꓢꓲ ꓒꓽ ꓬꓰ-ꓢꓴ ꓫꓱꓽ ꓗꓷˍ ꓟ ꓢꓲ ꓒꓽ ꓬꓰ-ꓢꓴ ꓔꓯ ꓫꓸ ꓙꓵ ꓘꓶꓻ ꓙꓵ ꓢꓲ ꓠꓲ ꓖꓳ ꓡ ꓖꓳ ꓕ ꓗꓪ ꓙꓲˍ ꓟ ꓙ ꓖꓴ ꓖꓳ ꓕꓲ ꓛꓱꓽ ꓠꓬ ꓠꓬꓲꓸ ꓟꓲ ꓦꓬꓼ ꓠꓬꓲ ꓗꓪ ꓠꓬ ꓠꓲꓹ ꓟ ꓫꓸ ꓙ ꓖꓴ ꓕꓱ ꓡꓱ ꓟꓬꓱꓽ ꓔ ꓥ ꓐꓯˍ꓿ ꓢꓲ ꓒꓽ ꓬꓰ-ꓢꓴ ꓮ ꓟꓬ ꓗꓪ ꓛꓲ ꓬꓳ ꓓꓵ ꓗꓪ ꓡꓰ ꓛꓳꓽ ꓠꓽ ꓦꓴ ꓙꓳ ꓥ꓾ ꓔꓲꓸˍ ꓟ ꓓꓶꓽˍ ꓟ ꓑꓲꓽˍ ꓟ ꓟꓶꓽ ꓔꓲꓸ ꓧꓳꓽˍ ꓟ ꓚꓴꓽˍ ꓟ ꓐꓯ ꓖꓴ ꓟꓽ ꓓ꓿ ꓮ ꓟꓬ ꓛꓲ ꓠꓻ ꓜꓲꓽ ꓢꓲ ꓙꓲˍ ꓟ ꓙ ꓖꓴ ꓖꓳ ꓕꓲ ꓚꓱꓹ ꓑꓳꓸ ꓓꓴ ꓠꓲꓹ ꓟ ꓫꓸ ꓟ ꓙ ꓖꓴ ꓐꓰ ꓢꓲ ꓒꓽ ꓬꓰ-ꓢꓴ ꓙꓲ ꓗꓷ ꓟ ꓖꓳ ꓕꓲ ꓚꓱꓹ ꓗꓪ ꓖꓳ ꓡꓱ ꓠꓬꓲꓸ ꓟꓲ ꓦꓬꓼ ꓠꓬꓲ ꓗꓪ ꓖꓳ ꓡꓱ ꓟꓲ ꓔ ꓐꓷ ꓥ꓿ ꓖꓳ ꓡꓱ ꓠꓬꓲ ꓞꓳ ꓘꓳꓽ ꓠꓬꓲꓽ ꓣꓳ ꓕꓲ ꓛꓱꓽ ꓕꓲ ꓣꓳ ꓠꓬꓲꓽ ꓗꓳꓸ ꓚꓸ ꓗꓪ ꓢꓲ ꓒꓽ ꓬꓰ-ꓢꓴ ꓔꓯ ꓕꓯꓼ ꓔꓶꓸ ꓔ ꓡꓳ ꓐꓯˍ ꓥꓳ꓿ ꓢꓲ ꓒꓽ ꓬꓰ-ꓢꓴ ꓔꓯ ꓕꓯꓼ ꓔꓶꓸ ꓔ ꓟꓲ ꓢꓲ ꓒꓽ ꓬꓰ-ꓢꓴ ꓠꓽ ꓝꓴꓲ ꓟꓽ ꓙꓳ ꓥ꓿ ꓣꓳ ꓝꓴꓲ ꓙꓳ ꓢꓴ ꓦꓰꓼ ꓖꓴ ꓗꓪ ꓢꓲ ꓒꓽ ꓬꓰ-ꓢꓴ ꓦꓰꓼ ꓡ ꓟ ꓑꓶꓸ ꓓꓴ ꓮ ꓡꓲ ꓥ ꓟꓲ ꓐꓹ ꓐ ꓡꓰ ꓠꓲ ꓔꓱꓹ ꓠꓬꓲ ꓟꓽ ꓓꓰꓼ ꓗꓷ ꓡꓰꓳ꓿ ꓔꓱꓹ ꓠꓬꓲ ꓗꓸ ꓟꓽ ꓘꓳꓽ ꓗꓷ ꓡꓰꓳ ꓥ꓿ ꓔꓱꓹ ꓠꓬꓲ ꓗꓸ ꓟꓽ ꓘꓳꓽ꓾ ꓔꓱꓹ ꓠꓬꓲ ꓟꓽ ꓑꓶꓸ꓾ ꓔꓱꓹ ꓠꓬꓲ ꓗꓸ ꓟꓽ ꓘꓳꓽ ꓕꓱ ꓡꓱ ꓗꓷꓳ꓿ ꓖꓳ ꓟ ꓑꓶꓸ ꓓꓴ ꓢꓲ ꓠꓬꓲꓽ ꓙꓲ ꓗꓪ ꓐꓰ ꓢ ꓙꓲ ꓗꓪ ꓙꓰ ꓟꓵꓽ ꓮꓽ ꓚꓵ ꓡꓱ ꓠꓯ ꓞꓲꓽ ꓗꓷ ꓡꓰꓳ ꓐꓯˍ ꓥ꓿ ꓟ-ꓕꓲ-ꓕꓳ 27 ꓕꓱ 45 ꓐꓰ 46 ꓝꓲ ꓗꓪ ꓠꓬ ꓥꓪ ꓪꓴ-ꓢꓺꓳ꓾ ꓥꓪ ꓪꓴ-ꓢꓺꓳ꓾ ꓮꓸ ꓫꓵ ꓑꓶꓸ ꓓꓴ ꓥꓪ ꓔꓯ ꓒꓲꓺ ꓗꓷ ꓡ ꓐꓰ ꓢꓲ ꓒꓽ ꓬꓰ-ꓢꓴ ꓕꓱ ꓡꓱ ꓐꓯ ꓠ ꓗꓷ ꓡꓰꓳ꓿ ꓐꓹ ꓐ ꓡꓰ ꓔꓱꓹ ꓠꓬꓲ ꓟꓽ ꓠ ꓠ ꓣꓳ ꓖꓶ ꓕꓲ ꓫꓵꓽ ꓫꓵꓽ ꓔꓯ ꓟꓽ ꓥ꓾ ꓑꓱꓽ ꓤ ꓑꓱꓽ ꓓꓶꓽ ꓞꓰꓼ ꓡ ꓣꓳ ꓖꓶ ꓛꓳꓽ ꓟꓽ ꓠ ꓠ ꓗꓷ ꓡꓰ ꓡꓯ ꓥ꓿ ꓕꓲ ꓐꓱ ꓠꓯ ꓕꓲ ꓡꓲ ꓡꓲ ꓕꓲ ꓡꓲ ꓡꓲ ꓛꓳꓽ ꓢꓲ ꓥ꓾ ꓕꓲ ꓡꓲ ꓖꓶ ꓛꓳꓽ ꓟꓽ ꓠ꓾ ꓕꓲ ꓡꓲ ꓖꓶ ꓛꓳꓽ ꓟꓽ ꓠ꓿ ꓐꓹ ꓐ ꓡꓰ ꓛꓳꓽ ꓟꓽ ꓬꓯꓼ ꓗꓪ ꓛꓲ ꓢꓲ ꓒꓽ ꓬꓰ-ꓢꓴ ꓠꓯꓸꓼ ꓗꓪ ꓬꓲ ꓚꓲ ꓛꓬ ꓟꓲ ꓠꓯ ꓡ ꓞꓳ ꓑꓶꓸ ꓓꓴ ꓫꓸ ꓙꓵˍ ꓟ ꓑꓶꓸ ꓓꓴ ꓢꓲ ꓒꓽ ꓪꓴ-ꓢ ꓥ ꓟꓲ ꓮꓽ ꓡ ꓕꓱ ꓡꓱ ꓒꓳꓹ ꓗꓷ ꓟ ꓡꓰ ꓐꓰ ꓗꓷ ꓓꓯ ꓢꓲ ꓒꓽ ꓬꓰ-ꓢꓴ ꓘꓴ ꓓꓳ ꓡꓳ꓿ ꓐꓹ ꓐꓽꓳ꓾ ꓥꓪ ꓔꓯ ꓮꓸ ꓫꓵ ꓪꓴꓸ ꓠꓬꓲ ꓒꓲꓺ ꓗꓷ ꓡ ꓥ ꓐꓰ ꓢꓲ ꓒꓽ ꓬꓰ-ꓢꓴ ꓕꓱ ꓡꓱ ꓐꓰ ꓐꓯ ꓓꓳ ꓡ ꓟ ꓥ ꓡꓳ ꓥ꓿ ꓥꓪ ꓘꓶꓻ ꓕꓲ ꓘꓶꓽ ꓗꓪ ꓠꓬ ꓟꓲ ꓠꓯ ꓙ ꓖꓴ ꓠꓬ ꓙꓻ ꓡꓯꓽ ꓘꓳ ꓓꓴ ꓙ ꓖꓴ ꓥ ꓡꓳ꓿ ꓣꓳ ꓠꓬ ꓕꓱ ꓗꓪ ꓔꓬ ꓠꓬ ꓣꓳ ꓛꓳꓽ ꓒꓯꓹ ꓕꓲ ꓦꓲ ꓗꓪ ꓙꓰˍ ꓥꓳ꓿ ꓣꓳ ꓠꓬ ꓕꓱ ꓗꓪ ꓔꓬ ꓠꓬ ꓢꓳ ꓡꓳ ꓒꓱ ꓗꓪ ꓙꓰˍ ꓥꓳ꓿ ꓣꓳ ꓕꓱ ꓗꓪ ꓔꓬ ꓠꓬ ꓶꓼ ꓤ ꓟꓵꓽ ꓗꓪ ꓙꓰˍ ꓥꓳ꓿ ꓙ ꓖꓴ ꓖꓳ ꓕꓲ ꓚꓱꓹ ꓡꓰ ꓙꓲ ꓠ ꓗꓹ ꓥꓳ꓿ ꓣꓳ ꓠꓽ ꓠꓬꓹ ꓡꓰ ꓙꓱ ꓢꓲ ꓙꓲ ꓟꓽ ꓠ ꓥ꓿ ꓙ ꓖꓴ ꓗꓪ ꓙ ꓖꓴ ꓜꓽ ꓜꓽ ꓐꓯ ꓡꓰ ꓙ ꓖꓴ ꓪꓽ ꓐꓯ ꓡꓰ ꓙ ꓖꓴ ꓗꓪ ꓫꓱꓽ ꓢꓲ ꓣꓳ ꓕꓱ ꓡꓱ ꓙꓰ ꓔꓬ ꓟ ꓥꓳ ꓥ꓿ ꓖꓳ ꓡꓱ ꓠꓬꓲ ꓟꓲ ꓠꓯ ꓙ ꓖꓴ ꓕꓱ ꓟ ꓠꓬ ꓙꓽ ꓧꓷꓹ ꓡꓰ ꓐꓰ ꓗꓹ ꓥ꓿ ꓙ ꓖꓴ ꓗꓪ ꓫꓱꓽ ꓢꓲ ꓠꓬꓲ ꓣꓳ ꓠꓬ ꓖꓳ ꓡꓱ ꓐꓰ ꓙꓻ ꓡꓯꓽ ꓘꓳˍ ꓟ ꓥꓳ ꓥ꓿ ꓖꓳ ꓡꓱ ꓠꓬꓲ ꓣꓳ ꓙ ꓖꓴ ꓗꓪ ꓫꓱꓽ ꓢꓲ ꓠꓬꓲ ꓛꓳꓽ ꓒꓯꓹ ꓐꓴ ꓔꓬ ꓗꓪ ꓙꓰ ꓙꓻ ꓡꓯꓽ ꓘꓳ ꓕꓱ ꓡꓱ ꓬꓰ ꓔꓬ ꓟ ꓥꓳ꓿ ꓢꓲ ꓒꓽ ꓬꓰ-ꓢꓴ ꓫꓬꓼ ꓔ ꓟ ꓙ ꓖꓴ ꓗꓪ ꓫꓱꓽ ꓢꓴ ꓥ ꓟꓲ ꓙꓻ ꓡꓯꓽ ꓘꓳ ꓠ ꓗꓹ꓿ ꓮꓸ ꓠꓬꓲꓽ ꓬꓲ ꓗꓳꓸ ꓠꓬ ꓬꓲ ꓑꓸ ꓔꓲꓸ ꓖꓶ ꓙꓳ ꓚꓰꓼ ꓥ꓾ ꓮꓸ ꓪꓯꓼ ꓔꓲꓸ ꓬꓲ ꓑꓸ ꓔꓲꓸ ꓖꓶ ꓙꓳ ꓚꓰꓼ ꓥ꓿ ꓖꓳ ꓡꓯ ꓟꓲ ꓣꓳ ꓞꓳ ꓤ ꓐꓴ ꓠꓬ ꓟꓲ ꓠꓯ ꓡ ꓞꓳ ꓐꓴ ꓠꓬ ꓕꓲ ꓟ ꓛꓳꓽ ꓕꓲ ꓟ ꓙꓻ ꓡꓯꓽ ꓘꓳ ꓟ ꓣꓱꓽ ꓬꓯꓼ ꓡꓳ꓿ ꓣꓳ ꓠꓬ ꓬꓲ ꓑꓸ ꓔꓲꓸ ꓔꓬ ꓟꓽ ꓠ ꓥ꓾ ꓬꓲ ꓟ ꓔꓲꓸ ꓔꓬ ꓟꓽ ꓠ꓿ ꓣꓳ ꓠꓬ ꓕꓲ ꓟ ꓛꓳꓽ ꓕꓲ ꓟ ꓙꓻ ꓡꓯꓽ ꓘꓳ ꓠ ꓗꓹ꓿ ꓟꓸ ꓟꓲ ꓢꓳ ꓠꓬꓲ ꓪꓽ ꓘꓴ ꓙꓻ ꓡꓯꓽ ꓘꓳ ꓠꓬꓲ ꓫꓱꓸ ꓤ ꓟ ꓟꓲꓽ ꓗꓪ ꓔ ꓡꓯꓽ ꓘꓳ ꓠꓬꓲ ꓣꓳ ꓕꓱ ꓡꓱ ꓬꓰ ꓙꓱꓽ ꓪ꓿ ꓖꓳ ꓟ ꓑꓳꓸ ꓓꓴ ꓕꓲ ꓗꓪ ꓦꓲ ꓐꓬꓱ ꓕꓳ ꓐꓳ ꓢꓴ ꓥ ꓟꓲ ꓮ ꓡꓲ ꓥ ꓟꓲ ꓙꓻ ꓡꓯꓽ ꓘꓳ ꓟ ꓬꓰ ꓕꓽ ꓠꓽ ꓗꓷ ꓟ ꓥ ꓐꓰ ꓣꓳ ꓔꓯ ꓕꓱ ꓡꓱ ꓐꓯ ꓖꓶ ꓡ꓿ ꓦꓲ ꓐꓬꓱ ꓕꓳ ꓶ 10 ꓕꓱ 25 ꓝꓲꓸ ꓗꓪ ꓣꓳ ꓠꓬ ꓠꓱꓸ ꓐꓯꓼ ꓢꓴ ꓕꓲ ꓐꓱˍ ꓡꓰ ꓐꓰ ꓙꓻ ꓡꓯꓽ ꓘꓳ ꓟ ꓕꓽ ꓠꓽ ꓗꓷ ꓡꓯ꓿ ꓢꓲ ꓒꓽ ꓦꓬꓼ ꓠꓬꓲ ꓓꓽ ꓟ ꓖꓳ ꓟ ꓠꓶꓽ ꓡ ꓟ ꓔꓯ ꓠꓴ ꓪꓽ ꓢꓷꓸˍ ꓠꓬꓲ ꓟꓬꓽ ꓠꓬꓲ ꓖꓳ ꓡꓱ ꓢꓯꓼ ꓖꓶ ꓡꓯꓽ ꓘꓳ꓿ ꓕꓱ ꓕꓲ ꓗꓪ ꓐꓯ ꓖꓶ ꓕꓽ ꓠꓽ ꓐꓯˍ ꓟ ꓥ꓿ ꓣꓳ ꓪꓴ-ꓢ ꓤ ꓠꓱ ꓐꓯ ꓠꓬꓲ ꓙꓻ ꓡꓯꓽ ꓘꓳ ꓟ ꓠꓬ ꓕꓽ ꓠꓽ ꓗꓷ ꓐꓯˍ꓿ ꓪꓴ-ꓢ ꓐꓯ ꓘꓶ ꓢꓳꓺˍ ꓟ ꓙꓻ ꓡꓯꓽ ꓘꓳˍ ꓟ ꓕꓲ ꓟ ꓛꓳꓽ ꓕꓲ ꓟ ꓪꓽ ꓘꓴ ꓙꓻ ꓡꓯꓽ ꓘꓳˍ ꓟ ꓕꓲ ꓟ ꓛꓳꓽ ꓕꓲ ꓟ ꓢꓯꓼ ꓖꓶ ꓡꓯꓽ ꓘꓳˍ ꓟ ꓮꓽ ꓘꓶꓸ ꓣꓱꓽ ꓬꓯꓼ ꓥ꓿ ꓖꓳ ꓟ ꓑꓶꓸ ꓓꓴ ꓢꓲ ꓒꓽ ꓡꓰ ꓫꓬꓹ ꓔ ꓟ ꓙ ꓖꓴ ꓗꓪ ꓫꓱꓽ ꓢꓴ ꓠꓬꓲ ꓙꓻ ꓡꓯꓽ ꓘꓳˍ ꓟ ꓮꓽ ꓘꓶꓸ ꓣꓱꓽ ꓬꓯꓼ ꓥ꓿ ꓦ ꓡꓱ ꓢꓴ ꓛꓳꓽ ꓦ ꓡꓱ ꓢꓴ ꓙꓻ ꓡꓯꓽ ꓘꓳ꓾ ꓕꓲ ꓟ ꓛꓳꓽ ꓕꓲ ꓟ ꓠꓲꓹ ꓟ ꓗꓳꓺ ꓖꓶ ꓡꓯꓽ ꓘꓳ꓾ ꓢꓯꓼ ꓖꓶ ꓡꓯꓽ ꓘꓳ꓿ ꓦ ꓡꓱ ꓢꓴ ꓥ ꓕ ꓑꓳꓸˍ ꓟꓲ ꓕꓲ ꓫꓵꓽ ꓠꓽ ꓟꓽ ꓗ꓾ ꓕꓲ ꓣꓳ ꓟ ꓗꓹ ꓛꓲ ꓔꓬ꓾ ꓕꓲ ꓣꓳ ꓟ ꓠꓲꓹ ꓟ ꓫꓸ ꓔꓬ꓾ ꓕꓲ ꓣꓳ ꓟ ꓢꓯꓼ ꓙꓳ ꓙꓳ ꓔꓬ꓾ ꓕꓲ ꓣꓳ ꓟ ꓠꓻ ꓓꓳ ꓒꓬꓱꓽ ꓓꓳ ꓔꓳꓹ ꓜꓳꓽ ꓔꓬ꓿ ꓕꓱ ꓡꓱ ꓗꓹ ꓟ ꓑꓶꓸ ꓓꓴ ꓣꓳ ꓦ ꓡꓱ ꓢꓴ ꓠꓬ ꓙꓻ ꓡꓯꓽ ꓘꓳ ꓢꓲ ꓕꓲ ꓟ ꓛꓳꓽ ꓕꓲ ꓟ ꓢꓯꓼ ꓖꓶ ꓡꓯꓽ ꓘꓳ꓾ ꓕꓲ ꓟ ꓛꓳꓽ ꓕꓲ ꓟ ꓠꓲꓹ ꓟ ꓗꓳꓺ ꓖꓶ ꓡꓯꓽ ꓘꓳ꓾ ꓕꓲ ꓟ ꓛꓳꓽ ꓕꓲ ꓟ ꓪꓽ ꓘꓴ ꓙ ꓡꓯꓽ ꓘꓳ ꓬꓲꓻ ꓙꓲꓽ ꓙꓳˍ ꓟ ꓥꓳ꓿ ꓮꓽ ꓠꓱ ꓐꓲ-ꓡꓲ-ꓬ ꓢꓴ ꓔꓯ ꓣꓳ ꓡꓳꓸ ꓠꓬꓲ꓿ ꓐꓲ-ꓡꓲ-ꓬ ꓢꓴ ꓠꓬ ꓪꓴ-ꓢ ꓐꓯ ꓘꓶ ꓢꓳꓺˍ ꓟ ꓗꓪ ꓕꓲ ꓣꓳ ꓢꓳꓺ ꓖꓶ ꓟꓽ ꓐꓯˍ ꓥ꓿ ꓐꓲ-ꓡꓲ-ꓬ ꓘꓳ ꓣꓴ ꓞꓳ ꓢꓳꓺ ꓫꓵ꓾ ꓠꓴ ꓡꓰ ꓢꓳꓺ ꓠꓲꓹ ꓫꓵ꓾ ꓥꓪ ꓡꓰ ꓢꓳꓺ ꓠꓲꓹ ꓫꓵ꓿ ꓠꓬꓲꓸ ꓟꓲ ꓦꓬꓼ ꓠꓬꓲ ꓠꓯꓸꓼ ꓗꓪ ꓢ ꓠꓬꓲ ꓛꓳꓼ ꓠꓬꓲ ꓗꓪ ꓪꓽ ꓘꓴ ꓬꓰ ꓗꓪ ꓡꓰ ꓮꓽ ꓘꓶꓸ ꓟꓽ ꓡ꓿ ꓕꓱ ꓟ ꓮꓽ ꓟ ꓔꓯ ꓒꓽ ꓔꓬ ꓫꓵꓽ ꓖꓶ ꓟꓽ ꓥ ꓥ꓿ ꓕꓱ ꓡꓱ ꓥꓳ꓿ ꓪꓽ ꓜꓲꓽ ꓗꓪˍ ꓟꓲ ꓕꓱ ꓡꓱ ꓗꓳꓹ꓾ ꓡꓳ ꓒꓱ ꓖꓶ ꓕꓱ ꓡꓱ ꓗꓳꓹ꓿ ꓕꓲ ꓧꓪꓹ ꓠꓬ ꓮ ꓪꓴꓽ ꓧꓶ ꓠꓲ ꓟꓽ ꓓ ꓐꓯ ꓔꓯ ꓠꓴ ꓡꓲ ꓧꓪꓹ ꓔꓯ ꓢꓳ ꓖꓶ ꓕꓱ ꓡꓱ ꓓꓵꓽ ꓙꓽ ꓫꓵꓽ ꓥꓳ꓿ ꓖꓳ ꓟ ꓑꓶꓸ ꓓꓴ ꓮ ꓡꓲ ꓥ ꓟꓲ ꓣꓳ ꓬꓲ ꓙꓲ ꓙ ꓡꓯꓽ ꓘꓳ ꓟ ꓠꓽ ꓘꓶꓸ ꓒꓵꓽ ꓥ ꓥ꓿ ꓖꓳ ꓡꓱ ꓠꓬꓲ ꓣꓳ ꓦ ꓡꓱ ꓢꓴ ꓢꓲ ꓒꓽ ꓡꓰ ꓫꓬꓹ ꓔ ꓟ ꓙ ꓖꓴ ꓗꓪ ꓫꓱꓽ ꓢꓴ ꓠꓬ ꓕꓲ ꓟ ꓛꓳꓽ ꓕꓲ ꓟ ꓙ ꓡꓯꓽ ꓘꓳ ꓠ ꓗꓹ꓾ ꓪꓴ-ꓢ ꓐꓯ ꓘꓶꓽ ꓢꓴ ꓠ ꓗꓹ꓿ ꓠꓬꓲꓸ ꓟꓲ ꓣꓳ ꓗꓳ ꓡꓳ ꓠꓯꓸꓼ ꓗꓪ ꓕꓲ ꓟ ꓛꓳꓽ ꓕꓲ ꓟ ꓙ ꓡꓯꓽ ꓘꓳ ꓟ ꓢꓯꓼ ꓐꓽ ꓡꓯꓹ ꓕꓯ ꓮ ꓡꓲ ꓗꓷ ꓡꓰ ꓡꓱ ꓟꓬꓱꓽ ꓟꓬꓱꓽ ꓗꓹ ꓟ ꓠꓵ ꓠꓲꓹ ꓒꓲꓼ ꓣꓳ ꓡꓯ ꓗꓹ꓿ ꓮ ꓡꓲ ꓡꓲ ꓗꓹ ꓟ ꓡꓰ ꓣꓳ ꓟꓽ ꓢꓷ꓾ ꓠꓴ ꓫꓵꓽ ꓪꓴꓻ ꓡꓰ ꓥꓪ ꓟꓽ ꓢꓷ꓾ ꓥꓪ ꓫꓵꓽ ꓪꓴꓻ ꓡꓰ ꓥꓪ ꓟꓽ ꓢꓷ꓾ ꓕꓱ ꓡꓱ ꓗꓹ ꓠꓬ ꓠꓵ ꓠꓲꓹ ꓗꓪ ꓐꓰ ꓕꓲ ꓟ ꓛꓳꓽ ꓕꓲ ꓟ ꓙ ꓡꓯꓽ ꓘꓳ ꓟ ꓕꓱ ꓡꓱ ꓒꓲꓼ ꓬꓰ ꓔꓬ꓿ ꓖꓳ ꓡꓱ ꓥ ꓟꓲ ꓐꓲ-ꓡꓲ-ꓬ ꓢꓴ ꓠꓬ ꓮꓸ ꓓꓲꓽ ꓢꓯꓼ ꓕꓵꓼ ꓟꓸ ꓟꓲ ꓢꓳ ꓠꓬꓲ ꓙꓻ ꓡꓯꓽ ꓘꓳ ꓠꓬꓲ ꓢꓲꓽ ꓫꓬ ꓕꓳ ꓶ ꓜꓯꓻ ꓠꓬꓲ ꓕꓱ ꓡꓱ ꓬꓰˍ ꓟ ꓑꓶꓸ ꓓꓴ ꓬꓲ ꓪꓽ ꓗꓳ ꓡꓳ ꓠꓯꓸꓼ ꓗꓪ ꓦ ꓡꓱ ꓢꓴ ꓮꓽ ꓘꓶꓸ ꓟꓬꓽ ꓡ ꓡꓳ ꓐꓰ ꓝꓲ ꓓꓴ ꓕꓳ ꓶ 17 ꓕꓱ 10 ꓝꓲꓸ ꓐꓰ 12 ꓝꓲꓸ ꓗꓪ ꓕꓱ ꓡꓱ ꓐꓳ ꓔ ꓟ ꓥꓳ꓿ ꓖꓳ ꓡꓱ ꓠꓬꓲ ꓢꓲ ꓒꓽ ꓬꓰ-ꓢꓴ ꓡꓰ ꓫꓬꓹ ꓔ ꓟ ꓙ ꓖꓴ ꓗꓪ ꓫꓱꓽ ꓢꓲ ꓠꓬꓲ ꓙꓻ ꓡꓯꓽ ꓘꓳˍ ꓟ ꓣꓱꓽ ꓬꓯꓼˍ ꓡꓳ ꓐꓯˍ ꓟ ꓕꓽ ꓟꓲ ꓡꓰ ꓝꓲ ꓥ꓿ ꓠꓬꓲꓸ ꓟꓲ ꓦꓬꓼ ꓠꓬꓲ ꓠꓯꓸꓼ ꓗꓪ ꓕꓲ ꓐꓱ ꓮ ꓡꓲ ꓐꓯˍ꓾ ꓢꓲꓽ ꓫꓬ ꓕꓳ ꓶ ꓗꓷ ꓑꓯꓽ ꓬꓰˍ ꓟꓽ ꓐꓯ ꓡꓰ ꓐꓱꓳ꓿ ꓑꓯꓽ ꓬꓰ ꓟꓽ ꓐꓱ ꓫꓵꓽ ꓥꓪ ꓠꓴꓽ ꓑꓯꓽ ꓟꓲ ꓔꓬ ꓢꓲꓽ ꓫꓬ ꓕꓳ ꓶ ꓐꓯˍ ꓟ ꓠꓯꓼ ꓥꓪ ꓠꓴꓽ ꓛꓳˍ꓿ ꓖꓯ ꓢꓲꓽ ꓫꓬ ꓕꓳ ꓶ ꓑꓯꓽ ꓕꓽ ꓬꓰ ꓟꓽ ꓐꓯ ꓖꓶ ꓣꓳ ꓮꓸ ꓫꓵ ꓑꓶꓸ ꓓꓴ ꓜꓲꓼ ꓧꓪ ꓗꓷ ꓟꓽ ꓥ꓿ ꓮꓸ ꓫꓵ ꓑꓶꓸ ꓓꓴ ꓜꓲꓼ ꓧꓪ ꓗꓷ ꓒꓴ ꓔꓶꓸ ꓠꓬꓲ ꓬꓰˍ ꓟ ꓮꓸ ꓫꓵ ꓑꓶꓸ ꓓꓴ ꓔꓶꓸ ꓗꓷ꓿ ꓪꓴ-ꓢ ꓐꓯ ꓘꓶꓽ ꓢꓴ ꓠꓬꓲ ꓫꓱꓸ ꓖꓶ ꓟꓴꓽ ꓖꓪꓽ ꓖꓪ ꓠꓬꓲ ꓡ ꓐꓳ ꓫꓵꓸ ꓠꓬꓲ ꓗꓪ ꓛꓲ ꓛꓲ ꓠꓬꓲ ꓫꓱꓸ ꓪꓴ-ꓢ ꓡꓰ ꓫꓱꓸ ꓖꓶ ꓠꓬꓲ ꓕꓱ ꓡꓱ ꓬꓰꓳ ꓡꓯ꓿ ꓠꓴ ꓪꓽ ꓔꓳ ꓔꓳ ꓪꓯꓼ ꓤ ꓪꓽ ꓙ ꓧꓳ ꓠꓬꓲ ꓫꓵꓽ ꓟꓽ ꓥ꓿ ꓪꓴ-ꓢ ꓐꓯ ꓘꓶꓽ ꓢꓴ ꓟꓽ ꓙ ꓡꓯꓽ ꓘꓳ ꓫꓵꓽ ꓥꓳ꓿ ꓖꓳ ꓡꓱ ꓠꓬꓲ ꓡ ꓞꓳ ꓟꓬ ꓠꓬꓲ ꓢꓲꓽ ꓫꓬ ꓕꓳ ꓶ ꓗꓪ ꓑꓯꓽ ꓬꓰ ꓕꓽ ꓐꓯˍ ꓮ ꓡꓲ ꓗꓪ ꓛꓳˍ꓿ ꓬꓲꓼ ꓤ ꓠꓬꓲ ꓤ ꓐꓴ ꓕꓱ ꓟ ꓔꓯ ꓟꓽ ꓢꓷꓸ ꓟ ꓐꓴ ꓓꓴ ꓠꓬꓲꓸ ꓟꓲ ꓑꓮꓲ ꓬꓰ ꓠꓹ ꓟ ꓗꓪ ꓢꓯꓼ ꓐꓽ ꓡꓰ ꓢꓴ ꓠꓬꓲꓸ ꓟꓲ ꓮꓽ ꓘꓶꓸ ꓓꓳ ꓡ ꓔꓬ꓿ ꓖꓳ ꓟ ꓑꓶꓸ ꓓꓴ ꓣꓳ ꓮ ꓡꓲ ꓕꓱ ꓥ ꓟꓲ ꓣꓳ ꓙ ꓡꓯꓽ ꓘꓳ ꓟ ꓠꓽ ꓕꓽ ꓠꓽ ꓗꓷ ꓡꓯ꓿ ꓑꓯꓽ ꓟꓲ ꓬꓰ ꓠ ꓗꓹ꓾ ꓫꓱꓸ ꓖꓶ ꓜꓴˍ ꓟꓲ ꓬꓰ ꓠ ꓗꓹ꓾ ꓙ ꓡꓯꓽ ꓘꓳˍ ꓟ ꓣꓱꓽ ꓙ ꓡꓯꓽ ꓘꓳˍ ꓟ ꓟꓲ ꓬꓲꓻ ꓙꓰ ꓙꓳˍ ꓟ ꓥꓳ꓿ ꓖꓳ ꓡꓱ ꓠꓬꓲ ꓢꓲ ꓒꓽ ꓬꓰ-ꓢꓴ ꓡꓰ ꓫꓬꓹ ꓔ ꓟ ꓙ ꓖꓴ ꓗꓪ ꓫꓱꓽ ꓢꓲ ꓠꓬꓲ ꓕꓲ ꓟ ꓛꓳꓽ ꓓꓰꓽ ꓟ ꓙ ꓡꓯꓽ ꓘꓳ ꓢꓴ ꓬꓲꓼ ꓡꓯ꓿ ꓝꓮꓲ ꓫꓵꓽ ꓘꓶꓽ ꓕꓲ ꓘꓶꓽ ꓗꓪ ꓠꓬ ꓟꓲ ꓠꓯ ꓙ ꓖꓴ ꓥ ꓟꓲ ꓐꓬ ꓡꓰˍ ꓟ ꓙꓳˍ ꓥ꓿ ꓬꓲꓼ ꓤ ꓠꓬꓲ ꓤ ꓐꓴ ꓮꓽ ꓠꓱ ꓦꓬꓼ ꓠꓬꓲ ꓗꓪ ꓠꓬ ꓠꓱꓸ ꓦꓱꓽ ꓡ ꓑꓸ ꓛꓵꓽ ꓠꓲ ꓙ ꓖꓴ ꓫꓬꓹ ꓥ ꓥ꓿ ꓖꓶ ꓡꓯ ꓟꓲ ꓗꓸ ꓠꓯꓸ ꓗꓸ ꓠꓯꓸ ꓐꓯ ꓠꓬ ꓠꓲꓹ ꓛꓲ ꓛꓲˍ ꓟ ꓠꓯ ꓠꓯꓸˍ ꓟ ꓗꓸ ꓠꓯꓸ ꓗꓸ ꓠꓯꓸ ꓟꓲ ꓠꓬ ꓘꓳ-ꓗꓷ-ꓣꓲ ꓐꓯˍ ꓟ ꓮꓽ ꓘꓶꓸ ꓪꓽ ꓠꓬꓲˍ ꓟ ꓕꓱ ꓡꓱ ꓫꓬꓹ꓿ ꓖꓳ ꓡꓱ ꓟꓲ ꓖꓳ ꓟ ꓖꓳ ꓡꓱ ꓓꓰ ꓐꓬ ꓡꓰˍ ꓐꓷ꓿ ꓕꓲ ꓗꓹ ꓕꓲ ꓗꓹ ꓬꓲ ꓘꓴꓸ ꓦꓱꓽ ꓠꓲ ꓟꓽ ꓥ꓿ ꓙ ꓖꓴ ꓕꓲ ꓚꓱꓹ ꓗꓪ ꓪꓰꓸ ꓡꓱ ꓡꓱ ꓮꓽ ꓘꓶꓸ ꓟꓽ ꓟꓳꓻ ꓟ ꓪꓽ ꓜꓲꓽ ꓪꓽ ꓐꓳ ꓗꓪ ꓠꓬꓲ ꓠꓬꓲ ꓥ ꓠꓬꓲ ꓒꓴ ꓟ ꓜꓽ ꓖꓴ ꓔꓯ ꓮꓽ ꓘꓳꓽ ꓦꓬꓼ ꓟꓽ ꓢꓲ ꓐꓽ ꓐ ꓛꓲ ꓩꓴ ꓐꓽ ꓘꓳꓽ ꓦꓬꓼ ꓟꓽ ꓢꓲ ꓕꓲ ꓘꓳꓼ ꓐꓯ ꓬꓲ ꓘꓴꓽ ꓕꓲ ꓟ ꓦꓱ ꓪ꓿ ꓖꓳ ꓕꓲ ꓖꓳ ꓐꓯ ꓬꓲ ꓘꓴꓽ ꓕꓲ ꓟ ꓦꓱ ꓪ꓿ ꓖꓳ ꓕꓲ ꓠꓬ ꓥꓪ ꓡꓰ ꓗꓹ ꓛꓲ ꓛꓲ ꓡ ꓟ ꓡꓳ ꓗꓪ ꓬꓲ ꓘꓴꓽ ꓟ ꓕꓱ ꓐꓳ ꓓꓳ ꓔꓶ ꓜꓲ ꓫꓸ ꓙꓵꓽ ꓟ ꓡꓰ ꓡꓯ ꓕꓲ ꓗꓷ ꓠꓽ ꓙ ꓖꓴ ꓖꓶ ꓐꓬ ꓡꓰ ꓟꓽ ꓥ꓾ ꓟꓽ ꓐꓬ ꓡꓰ ꓪꓴꓸ ꓫꓵꓽ ꓟꓽ ꓥ꓿ ꓕꓲ ꓠꓬꓲ ꓟꓽ ꓥ꓾ ꓕꓲ ꓠꓬꓲ ꓐꓬ ꓡꓰ ꓡꓯꓼ ꓫꓵ ꓫꓬꓹ ꓑꓱ ꓡꓯꓼ ꓫꓵ ꓙꓰ ꓠ ꓗꓹ꓿ ꓖꓳ ꓡꓱ ꓠꓬꓲ ꓙ ꓖꓴ ꓐꓯˍ ꓟ ꓖꓶ ꓕꓲ ꓞꓲꓼ ꓕꓲ ꓑ ꓟꓽ ꓜꓰꓽ ꓐꓬ ꓡꓰˍ ꓟ ꓖꓳ ꓡꓱ ꓕꓲ ꓙꓳˍ ꓫꓬꓹ ꓑꓱ ꓣꓳ ꓖꓳ ꓡꓱ ꓕꓲ ꓟꓬꓱꓽ ꓞꓳ ꓤ ꓐꓴ ꓙꓲ ꓙꓲ ꓡ ꓡ ꓖꓳ ꓡꓱ ꓬꓰ ꓔꓬ ꓟ ꓥꓳ꓿ ꓢꓲ ꓒꓽ ꓬꓰ-ꓢꓴ ꓙꓲ-ꓢꓴ ꓬꓲ ꓙ ꓖꓴ ꓗꓪ ꓫꓱꓽ ꓢꓴ ꓥ ꓟꓲ ꓬꓲꓼ ꓤ ꓠꓬꓲ ꓤ ꓐꓴ ꓠꓲꓹ ꓟ ꓟꓽ ꓐꓬ ꓗꓴꓸ ꓫꓵꓽ ꓠꓽ ꓟꓽ ꓥ꓿ ꓡꓳ ꓓꓰ ꓘꓴꓻ ꓡꓰ ꓬꓰ ꓓꓴ ꓑꓵꓹ ꓡꓰ ꓠꓽ ꓟꓽ ꓥ꓿ ꓠꓲꓹ ꓟ ꓙꓬ ꓚꓱꓹ ꓢꓯꓼ ꓐ ꓚꓱꓹ ꓙꓬ ꓥꓳ ꓔꓳꓹ ꓟ ꓘꓴꓻ ꓫꓵ ꓕꓱ ꓡꓱ ꓫꓵꓽ ꓦꓬꓼ ꓠꓬꓲ ꓖꓶ ꓣꓳ ꓔꓳꓹ ꓜꓳꓽˍ ꓥ ꓥ꓿ ꓕꓲ ꓗꓹ ꓕꓲ ꓧꓪꓹ ꓣꓳ ꓖꓶ ꓪꓴ-ꓢ ꓠꓲꓹ ꓡꓶꓽ ꓟꓽ ꓥ ꓟ ꓘꓴꓻ ꓬꓰˍ ꓟ ꓖꓶ ꓙꓳ ꓬꓰ ꓟꓽ ꓑꓲ ꓡꓰˍ ꓟ ꓙꓳ ꓕꓱ ꓡꓱ ꓗꓹ ꓥꓳ꓿ ꓗꓴ ꓡꓱ ꓠꓬꓲ ꓪꓴ-ꓢ ꓔꓯ ꓣꓳ ꓐꓯ ꓟꓸ ꓖꓶ ꓠ ꓗꓹ꓿ ꓣꓳ ꓕꓲ ꓜꓶꓻ ꓗꓪ ꓕꓲ ꓧꓪꓹ ꓣꓱꓽ ꓠ ꓗꓹ ꓟ ꓕꓲ ꓫꓵꓽ ꓙꓳˍ꓿ ꓣꓳ ꓖꓳ ꓓꓱ ꓔꓲꓹ ꓕꓲ ꓠꓬꓲ ꓗꓪ ꓠꓬꓲ ꓟꓽ ꓥ꓾ ꓢꓲ ꓒꓽ ꓠꓬ ꓥꓪ ꓢꓯꓼ ꓟꓬ ꓢꓲ ꓘꓳ ꓢꓲ ꓒꓽ ꓥꓳ ꓐꓰ ꓬꓰ-ꓢꓴ ꓟꓲ ꓗꓪ ꓐꓰ ꓖꓳ ꓓꓱ ꓔꓲꓹ ꓖꓳ ꓕꓲ ꓠꓬꓲ ꓗꓪ ꓢꓲ ꓒꓽ ꓔꓯ ꓣꓷꓠꓸ ꓟ ꓠꓬ ꓖꓳ ꓓꓱ ꓔꓲꓹ ꓟ ꓦꓬꓼ ꓠꓬꓲ ꓗꓪ ꓠꓬ ꓖꓳ ꓕꓲ ꓟ ꓠꓬ ꓖꓳ ꓡꓱ ꓕꓲ ꓧꓳꓹ ꓥꓳ꓿ ꓖꓳ ꓡꓱ ꓟꓲ ꓕꓲ ꓜꓶꓻ ꓡꓱꓸ ꓣꓳ ꓪꓴ-ꓢ ꓤ ꓠꓱ ꓐꓴ ꓠꓬ ꓢꓯꓼ ꓐꓽˍ ꓟ ꓖꓳ ꓡꓱ ꓙꓳˍ ꓥ꓿ ꓕꓲ ꓗꓹ ꓕꓲ ꓧꓪꓹ ꓠꓬ ꓡꓳ ꓘꓳꓽ ꓖꓶ ꓫꓱꓽ ꓠꓽ ꓔꓳꓸ ꓫꓵꓽ ꓖꓶ ꓙꓳˍ꓿ ꓕꓲ ꓧꓪꓹ ꓪ ꓟꓬ ꓢꓶꓹ ꓟꓽ ꓟꓳ ꓕꓲ ꓗꓳꓸ ꓬꓰ ꓫꓸ ꓫꓵꓽ ꓖꓶ ꓙꓳˍ꓿ ꓕꓲ ꓧꓪꓹ ꓪ ꓢꓯꓼ ꓐꓽ ꓚꓱꓹ ꓙꓳˍ꓿ ꓕꓲ ꓧꓪꓹ ꓪ ꓣꓱꓽ ꓟꓽ ꓡꓳꓼ ꓓꓳꓹ ꓟꓽ ꓡꓳꓼ ꓙꓳˍ꓿ ꓕꓲ ꓧꓪꓹ ꓪ ꓪꓴꓸ ꓓꓵ ꓠ ꓠꓲ ꓠꓲꓹ ꓟ ꓫꓸ ꓓꓴ ꓪꓴꓽ ꓧꓶ ꓓꓴ ꓤ ꓠꓱ ꓤ ꓫꓵꓸ ꓑꓶꓸ ꓓꓴ ꓮꓽ ꓟꓬꓹ ꓫꓴꓽ ꓣꓱꓽ ꓜꓲ ꓠꓯꓸꓼ ꓪ ꓘꓶꓻ ꓡꓶꓽ ꓓꓴ ꓙꓳˍ꓿ ꓗꓴ ꓡꓱ ꓠꓬꓲ ꓣꓳ ꓪꓴ-ꓢ ꓤ ꓠꓱ ꓐꓴ ꓮ ꓕꓯ ꓡꓰ ꓕꓲ ꓡꓬ ꓠꓹ ꓟꓽ ꓗꓹ꓿ ꓟꓸ ꓒ ꓒꓲ-ꓡꓲ-ꓟꓴ ꓮꓽ ꓘꓶꓸ ꓢꓲ ꓥ ꓛꓬꓹ ꓐꓶ ꓠꓴ ꓟ ꓛꓬꓹ ꓐꓶ ꓠꓴ ꓟ ꓠꓬ ꓛꓬꓹ ꓦꓲ ꓗꓷ ꓠꓴ ꓔ ꓥ꓿ ꓬꓲ ꓐꓯ ꓖꓶ ꓡ ꓛꓬꓹ ꓦꓲ ꓕꓱ ꓟ ꓖꓶ ꓕꓲ ꓘꓳꓼ ꓡꓱꓸ ꓛꓬ ꓕꓽ ꓙꓬꓽ ꓬꓰ ꓐꓷˍ ꓐꓯˍ꓿ ꓛꓬꓹ ꓦꓲ ꓡꓰ ꓙꓬꓽ ꓗꓴꓸ ꓥ꓿ ꓖꓳ ꓡꓱ ꓠꓬꓲ ꓣꓳ ꓪꓴ-ꓢ ꓤ ꓠꓱ ꓐꓴ ꓥ ꓟꓲ ꓕꓲ ꓧꓪꓹ ꓠꓲꓹ ꓟ ꓙꓬ ꓓꓴ ꓢꓯꓼ ꓐꓽ ꓓꓰ ꓧꓪꓸ ꓧꓪ ꓕꓱ ꓡꓱ ꓔꓳꓹ ꓜꓳꓽˍ ꓙꓳˍ ꓥꓪ ꓡꓰ ꓕꓲ ꓣꓳ ꓡꓰ ꓥꓪ ꓠꓴꓽ ꓡꓰ ꓙꓳˍ ꓠꓴ ꓪꓽ ꓡꓰ ꓙꓳˍ ꓟꓽ ꓙꓳˍ ꓐꓯ ꓢꓲ ꓟ ꓥ ꓠꓽ ꓡꓲ ꓟꓽ ꓗꓹ ꓕꓽ ꓐꓯ ꓟ ꓠꓴ ꓑꓲ ꓡ ꓕꓲ ꓠꓬꓲ ꓑꓲ ꓡ ꓗꓴˍ ꓟ ꓥ ꓕꓱ ꓡꓱ ꓗꓹ ꓫꓵꓽ ꓥꓳ꓿ ꓖꓳ ꓡꓱ ꓠꓬꓲ ꓣꓳ ꓪꓴ-ꓢ ꓤ ꓠꓱ ꓠꓯꓸꓼ ꓗꓪˍ ꓟꓲ ꓕꓱ ꓡꓱ ꓘꓶꓻ ꓡꓶꓽ ꓘꓶꓻ ꓡꓶꓽ ꓟ ꓠꓽ ꓙꓳˍ ꓥ ꓥ꓿ ꓕꓲ ꓗꓪ ꓡꓳꓸ ꓠꓬꓲ ꓓ-ꓪꓵ ꓥ ꓟꓲ ꓣꓱꓽ ꓡꓱꓼ ꓡꓱ ꓗꓹ ꓫꓵꓽ ꓠꓽ ꓟꓽ ꓥ ꓐꓷ ꓬꓲ ꓜꓶꓻ ꓠꓯꓸꓼ ꓗꓪ ꓬꓲ ꓥ ꓟꓲ ꓠꓯ ꓬꓲ ꓜꓶꓻ ꓠꓯꓸꓼ ꓗꓪ ꓟꓲ ꓕꓲ ꓧꓪꓹ ꓕꓳ ꓜꓳꓽ ꓕꓲ ꓧꓪꓹ ꓕꓳ ꓞꓳ ꓬꓲ ꓬꓲ ꓜꓶꓻ ꓠꓯꓸꓼ ꓗꓪ ꓕꓱ ꓡꓱ ꓗꓹ ꓐꓷ꓿ ꓠꓲꓹ ꓟꓬ ꓙꓲ ꓙꓲ ꓕꓳ ꓓꓳ ꓥꓳ ꓫꓸ ꓠꓯ ꓕꓳ ꓞꓳ ꓡꓯ ꓪ ꓫꓸ ꓠꓯ ꓙꓲ ꓙꓲ ꓕꓳ ꓐꓯ ꓪ ꓠꓬꓲ ꓕꓲ ꓠꓬꓲ ꓟ ꓕꓳ ꓞꓳ ꓡꓯ ꓜꓶꓻ ꓦꓬꓼ ꓠꓬꓲ ꓠꓯꓸꓼ ꓗꓪ ꓕꓱ ꓡꓱ ꓗꓹ ꓐꓳ꓿ ꓬꓲꓼ ꓤ ꓠꓬꓲ ꓤ ꓐꓴ ꓖꓳ ꓟ ꓑꓶꓸ ꓓꓴ ꓣꓳ ꓠꓬ ꓕꓲ ꓙꓳˍ ꓟ ꓕꓽ ꓕꓽ ꓕꓲ ꓙꓳˍ ꓡꓰ ꓕꓲ ꓡꓱ ꓥꓳ ꓥꓪ ꓠꓽ ꓮ ꓡꓲ ꓐꓯ ꓙꓱ ꓦꓲ ꓙꓱˍ ꓡꓰ ꓥꓳ ꓣꓳ ꓕꓱ ꓡꓱ ꓐꓯ ꓟꓽ ꓠ ꓐꓷˍ꓿ ꓟꓴꓽ ꓖꓪ ꓕꓳ ꓶ ꓗꓪ ꓕꓲ ꓝꓲꓸ ꓣꓱꓽ ꓠꓯ ꓓ-ꓪꓵ ꓬꓰˍ ꓡꓰ ꓐꓯˍ ꓥꓪ ꓞꓲ ꓕꓲ ꓕꓱ ꓞꓲ ꓫꓵꓽ ꓝꓲꓸ ꓗꓪ ꓕꓱ ꓡꓱ ꓐꓯˍ ꓓ-ꓪꓵ ꓶ ꓟꓴꓽ ꓖꓪ ꓕꓳ ꓶ ꓥꓪ ꓞꓲ ꓕꓲ ꓕꓱ ꓞꓲ ꓫꓵꓽ ꓝꓲꓸ ꓗꓪ ꓪꓴ-ꓢꓺꓳ꓾ ꓠꓴ ꓠꓲꓹ ꓒꓴˍ ꓟ ꓔꓲ ꓓꓴ ꓠꓬ ꓝꓴꓲ ꓑꓶꓸ ꓓꓴ ꓠꓲꓹ ꓟ ꓐꓶꓽ ꓡꓰˍ ꓟ ꓥ ꓡꓳ꓿ ꓢꓲ ꓒꓽꓳ꓾ ꓝꓴꓲ ꓑꓶꓸ ꓓꓴ ꓠꓲꓹ ꓟ ꓐꓶꓽ ꓡꓰˍ ꓟ ꓐꓰ ꓠꓲꓹ ꓥꓪˍ ꓟ ꓔꓯ ꓠꓴ ꓟꓳꓻ ꓟꓽ ꓟꓵ ꓕꓽ ꓬꓰ꓿ ꓓ-ꓪꓵ ꓟꓴꓽ ꓖꓪ ꓕꓳ 51 ꓚꓱꓹ ꓕꓱ ꓟ ꓠꓬ ꓝꓴꓲ ꓣꓱꓽ ꓟ ꓟꓴꓽ ꓖꓪ ꓐꓯˍ ꓥ꓿ ꓓ-ꓪꓵ ꓶꓻ ꓐꓯꓳ꓾ ꓟꓸ ꓐꓳ ꓥꓪ ꓠꓽ ꓞꓳ ꓡꓰˍ ꓟ ꓥ ꓕꓱ ꓡꓱ ꓐꓯꓳ꓿ ꓟꓷꓽ ꓠꓷꓹ ꓝꓸ ꓒ ꓠ-ꓔ-ꓠꓲ ꓕꓯ ꓘꓶꓸ ꓖꓶˍ ꓮ ꓐꓶ ꓥꓪ ꓔꓬ ꓐꓳ ꓟ ꓐꓯ ꓠꓴ ꓬꓲ ꓶꓻ ꓕꓱ ꓡꓱ ꓕꓱ ꓣꓱꓽ ꓔꓬ ꓥꓳ꓿ ꓬꓲꓼ ꓤ ꓠꓬꓲ ꓤ ꓐꓴ ꓡ ꓞꓳ ꓕꓲ ꓐꓱ ꓮ ꓡꓲ ꓐꓯˍ ꓢꓲ ꓒꓽ ꓔꓯ ꓕꓲ ꓧꓪꓹ ꓬꓲ ꓕꓲ ꓞꓲꓼ ꓕꓲ ꓑ ꓬꓲ ꓟꓽ ꓛꓵ ꓳ ꓟ ꓠꓲ ꓗꓶꓸ ꓘꓶꓽ ꓥ ꓥ꓿ ꓠꓴ ꓪꓽ ꓜꓲ ꓟ ꓖ ꓖ ꓐꓰ ꓕꓲ ꓞꓲꓼ ꓕꓲ ꓑ ꓪꓴꓽ ꓟꓶ ꓖ ꓖ ꓕꓲ ꓞꓲꓼ ꓕꓲ ꓑ ꓣꓳ ꓕꓱ ꓡꓱ ꓒꓱ ꓖꓯ ꓒꓱ ꓟꓽ ꓘꓴ ꓡꓯ꓿ ꓖꓳ ꓡꓱ ꓢꓯꓼ ꓐꓽ ꓚꓱꓹ ꓙꓳˍ ꓥ꓿ ꓖꓳ ꓟ ꓐꓴ ꓓꓴ ꓮ ꓕꓯ ꓢꓯꓼ ꓐꓽ ꓡꓯ ꓠꓬ ꓮ ꓕꓯ ꓢꓲ ꓒꓽ ꓔꓯ ꓐꓯ ꓟꓸ ꓖꓶ꓿ ꓮ ꓕꓯ ꓞꓰꓻ ꓡꓯ ꓠꓬꓲ ꓡꓯꓼ ꓫꓵ ꓖꓳ ꓔꓴ ꓡꓯꓽ ꓘꓳ ꓣꓴ ꓣꓱꓽ ꓠꓬ ꓪꓴ-ꓢ ꓚꓱꓹ ꓗꓪ ꓡꓯꓼ ꓫꓵ ꓙꓰ ꓠ ꓗꓹ ꓫꓵꓽ ꓥ ꓐꓷˍ꓿ ꓖꓳ ꓟ ꓐꓴ ꓓꓴ ꓪꓴ-ꓢ ꓚꓱꓹ ꓗꓪ ꓢꓲ ꓒꓽ ꓚꓱꓹ ꓗꓪ ꓫꓱꓽ ꓢꓴ ꓥ ꓟꓲ ꓡꓯꓼ ꓫꓵ ꓡꓯꓼ ꓫꓵ ꓟꓲꓸ ꓙꓬ ꓢꓲ ꓗꓪ ꓣꓷꓠꓸ ꓢꓲ ꓟꓲꓸ ꓙꓬ ꓢꓲ ꓗꓪ ꓑꓵꓺ ꓙꓰ ꓠꓹ ꓟ ꓕꓲ ꓚꓱꓹ ꓕꓱ ꓟ ꓟꓽ ꓙꓳ ꓟꓽ ꓓ ꓟꓽ ꓬꓰ ꓟꓽ ꓓ ꓟ ꓥꓳ꓿ ꓠꓴ ꓢꓪꓸ ꓠꓬꓲ ꓡꓴꓽ ꓘꓹ ꓕꓳ 15 ꓕꓱ 11 ꓝꓲꓸ ꓗꓪ ꓐꓰ ꓡꓳꓸ ꓠꓬꓲ ꓕꓯ ꓜꓽ ꓣꓳ ꓒꓲꓼ ꓬꓰ ꓟꓸ ꓟꓲ ꓖꓳ ꓗꓪ ꓐꓳ ꓔ꓿ ꓜꓽ ꓣꓳ ꓕꓱ ꓟ ꓠꓬ ꓣꓳ ꓠꓲꓹ ꓢꓪꓸ ꓠꓬ ꓕꓱ ꓟ ꓠꓬ ꓣꓱꓽ ꓟꓽ ꓓꓻ ꓐꓯˍ ꓟ ꓡ ꓗꓹ ꓐꓷ ꓥ꓿ ꓡ ꓞꓳ ꓕꓱ ꓟ ꓣꓱꓽ ꓟꓽ ꓓꓻ ꓐꓯˍ ꓥꓳ꓿ ꓮꓽ ꓐꓽ ꓒꓴ ꓡꓯꓼ ꓮꓽ ꓙꓵ ꓕꓲ ꓐꓶꓽ ꓫ ꓔꓯꓹ ꓪ ꓥ꓿ ꓒꓴ ꓞꓳ ꓠꓬ ꓕꓲ ꓐꓶꓽ ꓟ ꓠꓬꓲ ꓢꓲ ꓠꓬꓲ ꓢꓲ ꓕꓲ ꓐꓶꓽ ꓟ ꓫ ꓔꓯꓹ ꓪ ꓠꓬꓲ ꓟꓲ ꓠꓬꓲ ꓐꓯ ꓓ ꓥ꓿ ꓔ ꓔ ꓔ ꓠꓬꓲ ꓕꓲ ꓐꓶꓽ ꓫ ꓔꓯꓹ ꓪ꓿ ꓙꓳ ꓖꓶ ꓗꓷ ꓪ꓿ ꓞꓳ ꓡ ꓞꓳ ꓗ ꓡ ꓬꓰ ꓗꓷ ꓪ꓿ ꓖꓳ ꓡꓱ ꓥ ꓟꓲ ꓪꓽ ꓬꓲꓼ ꓪꓽ ꓬꓲ ꓜꓶꓻ ꓠꓯꓸꓼ ꓗꓪ ꓟꓸ ꓑꓱꓸˍ ꓟ ꓬꓲ ꓔꓯ ꓧꓪꓸ ꓛꓲꓽ ꓡ ꓝꓲˍ ꓟ ꓜꓻ ꓦꓲ ꓟꓶꓽ ꓚꓱꓹ ꓑꓶꓸ ꓓꓴ ꓘꓶꓻ ꓡꓶꓽ ꓓꓳ ꓑꓶꓸ ꓓꓴ ꓬꓲ ꓔꓯ ꓬꓲ ꓦꓲ ꓗꓪ ꓓꓵꓽ ꓙꓽ ꓛꓲ ꓡ ꓠꓹ ꓟ ꓬꓲ ꓮꓸ ꓐꓽ ꓔꓯ ꓢꓲꓽ ꓙꓬ ꓗꓴꓸ ꓠꓹ ꓟ ꓬꓲ ꓦꓲ ꓗꓪ ꓢꓲꓽ ꓙꓬ ꓗꓴꓸ ꓠꓹ ꓟ ꓪꓴ-ꓢ ꓡꓰ ꓬꓲ ꓚꓱꓹ ꓫꓬꓹ ꓖꓶˍ ꓐꓷ꓿ ꓖꓳ ꓕꓯ ꓠꓬ ꓮ ꓡꓲ ꓐꓯˍ ꓮ ꓐꓽꓳ ꓠꓴ ꓔꓯ ꓖꓶ ꓞꓳ ꓡꓰꓳ ꓟ ꓪꓴ-ꓢ ꓔꓯ ꓖꓶ ꓞꓳ ꓡꓰꓳ ꓟ ꓐꓯˍ ꓮ ꓐꓹ ꓐ ꓠꓽ ꓥ ꓜꓽꓳ ꓟꓽ ꓛꓲ ꓖꓶ ꓐꓱ ꓫꓵꓽ ꓖꓶ ꓟꓽ ꓐ ꓙꓽ ꓟꓽ ꓛꓲ ꓟꓽ ꓛꓲ ꓖꓶ ꓟꓽ ꓐꓯˍ꓿ ꓖꓳ ꓡꓱ ꓥ ꓟꓲ ꓬꓲ ꓐꓹ ꓐ ꓠꓬ ꓐꓯˍ ꓟ ꓕꓲ ꓢꓲ ꓬꓰˍ ꓟ ꓗꓪ ꓐꓰ ꓬꓲ ꓤ ꓔꓯ ꓠꓲꓹ ꓠꓵˍ ꓟ ꓟꓳꓸ ꓖꓶ ꓔꓬ ꓡꓯꓼ ꓠꓬꓲ ꓗꓷˍ ꓕꓽ ꓟꓽ ꓔꓱꓹ ꓖꓶ ꓥ꓾ ꓛꓲ ꓠꓲˍ ꓕꓽ ꓟꓽ ꓢꓷ ꓖꓶ꓾ ꓐꓯ ꓞꓲꓼ ꓕꓽ ꓟꓽ ꓖꓪꓽ ꓝꓲ ꓥ꓾ ꓣꓱꓽ ꓡꓱꓼ ꓡꓱ ꓟ ꓕꓽ ꓟꓽ ꓖꓪꓽ ꓝꓲ꓿ ꓮ ꓠꓯ ꓜꓽ ꓐꓲ ꓜꓽ ꓙ ꓣꓱꓽ ꓡꓱꓼ ꓡꓱ ꓕꓲ ꓣꓳ ꓒꓬꓱꓼ ꓡꓳ꓿ ꓮꓸ ꓫꓵ ꓐꓴ ꓓꓴ ꓬꓲ ꓠꓲꓹ ꓟ ꓡꓶꓸ ꓢꓲ ꓢꓲ ꓒꓽ ꓔꓯ ꓧꓪ ꓬꓲꓼ ꓡ ꓟ ꓬꓲ ꓐꓹ ꓐ ꓔꓯ ꓧꓪ ꓬꓲꓼ ꓡ ꓟ ꓑꓶꓸ ꓓꓴ ꓬꓲ ꓜꓲ ꓠꓯꓸꓼ ꓗꓪ ꓚꓵ ꓚꓵ ꓐꓲ ꓜꓲꓼˍ ꓟ ꓦꓲ ꓘꓴꓽ ꓒꓬꓱꓼ ꓡ ꓟ ꓥꓳ꓿ ꓖꓳ ꓡꓱ ꓠꓬꓲ ꓣꓳ ꓥ ꓟꓲ ꓬꓲꓼ ꓤ ꓠꓬꓲ ꓤ ꓐꓴ ꓓꓳꓽ ꓡꓰˍ ꓟ ꓗꓪ ꓐꓰ ꓔꓴ ꓡ ꓢꓲ ꓠꓬꓲ ꓢꓲ ꓒꓽ ꓐꓰ ꓙꓻ ꓡꓯꓽ ꓘꓳˍ ꓟ ꓬꓰ ꓠ ꓗꓹ꓿ ꓮ ꓡꓲ ꓐꓯ ꓠꓬ ꓢꓲ ꓒꓽ ꓙ ꓖꓴ ꓗꓪ ꓫꓱꓽ ꓢꓲ ꓠꓬꓲ ꓘꓶꓻ ꓡꓶꓽ ꓓꓴ ꓢꓯꓼ ꓐꓽ ꓓꓴ ꓠꓽ ꓙꓳˍ ꓥꓳ꓿ ꓖꓳ ꓡꓱ ꓟꓲ ꓡꓯꓼ ꓫꓵ ꓢꓲ ꓒꓽ ꓔꓯ ꓣꓴ ꓝꓸ ꓢꓲ ꓢꓲ ꓒꓽ ꓚꓱꓹ ꓗꓪ ꓡꓳꓹ ꓬꓰ ꓗꓪ ꓛꓲ ꓫꓱꓽ ꓙꓰ ꓡꓯ꓿ ꓖꓳ ꓡꓱ ꓠꓬꓲꓸ ꓟꓲ ꓣꓳ ꓟꓸ ꓟꓲ ꓦꓲ ꓘꓶꓽ ꓛꓲ ꓤ ꓢꓳ ꓗꓷ ꓪ꓿ ꓬꓲ ꓪꓴꓸ ꓕꓲ ꓫꓵꓽ ꓘꓶꓽ ꓠꓬ ꓟꓲ ꓠꓯ ꓙ ꓖꓴ ꓕꓱ ꓟ ꓠꓬ ꓫꓬꓹ ꓢꓴ ꓙꓳˍ ꓡꓳ꓿ ꓢꓲ ꓒꓽ ꓬꓰ-ꓢꓴ ꓥ ꓟꓲ ꓦꓻ ꓙ ꓖꓴ ꓗꓪ ꓫꓬꓹ ꓢꓴ ꓥ ꓡꓳ꓿ ꓙ ꓖꓴ ꓕꓲ ꓚꓱꓹ ꓡꓰ ꓕꓲ ꓚꓱꓹ ꓠꓬꓲ ꓬꓲ ꓟꓲ ꓙꓳˍ ꓡꓳ꓿ ꓢꓲ ꓒꓽ ꓬꓰ-ꓢꓴ ꓙꓲ-ꓢꓴ ꓥ ꓟꓲ ꓡꓯꓼ ꓐꓳ ꓔꓶꓸ ꓓꓴ ꓙ ꓖꓴ ꓐꓯˍ ꓟ ꓖꓳ ꓕꓲ ꓚꓱꓹ ꓗꓪ ꓐꓰ ꓣꓳ ꓐꓱ ꓶ ꓝꓴꓲ ꓞꓲꓼ ꓫꓬꓻ ꓡꓰˍ ꓟ ꓟꓲꓽ ꓬꓰ ꓓꓳ ꓡꓰꓳ꓿ ꓟꓲ ꓠꓯ ꓙ ꓖꓴ ꓠꓬ ꓙꓻ ꓡꓯꓽ ꓘꓳ ꓚꓱꓹ ꓥ ꓡꓳ꓿ ꓦꓻ ꓗꓪ ꓫꓱꓽ ꓢꓴ ꓥ ꓟꓲ ꓙꓻ ꓡꓯꓽ ꓘꓳˍ ꓟ ꓣꓱꓽ ꓬꓯꓼˍ ꓡꓳ꓿ ꓟꓲ ꓠꓯ ꓙ ꓖꓴ ꓠꓬ ꓐꓬ ꓡꓰˍ ꓟ ꓙꓳˍ ꓡꓯꓼ ꓫꓵ ꓫꓬꓼ ꓑꓱˍ ꓟ ꓡꓰ ꓐꓰ ꓣꓳ ꓪꓴ-ꓢ ꓤ ꓠꓱ ꓐꓴ ꓥ ꓟꓲ ꓢꓲ ꓒꓽ ꓬꓰ-ꓢꓴ ꓙ ꓖꓴ ꓗꓪ ꓫꓱꓽ ꓢꓴ ꓠꓬ ꓢꓯꓼ ꓐꓽ ꓡꓰˍ ꓟ ꓝꓲꓸ ꓗꓪ ꓢꓲ ꓒꓽ ꓔꓯ ꓬꓲꓼ ꓡ꓾ ꓢꓯꓼ ꓐꓽ ꓡꓰˍ ꓟ ꓚꓴ ꓗꓪ ꓢꓲ ꓒꓽ ꓔꓯ ꓧꓪ ꓬꓲꓼ ꓡ ꓢꓲ ꓠꓬꓲ ꓣꓳ ꓠꓬ ꓮ ꓡꓲ ꓥ ꓟꓲ ꓟꓴꓽ ꓗꓪ ꓗꓴꓷꓼ ꓗꓪ ꓙ ꓖꓴ ꓫꓬꓹ ꓟꓽ ꓫꓬꓹ ꓑꓱ ꓟꓽ ꓛꓵꓽ ꓫꓵꓽ ꓫꓵꓻ ꓘꓳꓽ ꓔ ꓟ ꓥ ꓡꓳꓸ ꓒꓴ ꓡꓳꓸ ꓢꓲꓽ ꓫꓬꓹ ꓔꓳ ꓫꓵꓽ ꓦꓲ ꓗꓪ ꓑꓲ ꓠꓹ ꓟ ꓖꓳ ꓗꓪ ꓠꓽ ꓙ ꓖꓴ ꓖꓶ ꓫꓬꓹ ꓟꓽ ꓛꓵꓽ ꓟꓽ ꓥ꓿ ꓖꓳ ꓗꓪ ꓠꓽ ꓕꓲ ꓞꓲꓼ ꓕꓲ ꓑ ꓙ ꓖꓴ ꓙꓲ ꓙꓲ ꓡꓽ ꓡ ꓫꓱꓽ ꓗꓹ ꓢꓲ ꓢꓲ ꓤ ꓧꓹ ꓗꓹ ꓠꓯ ꓗꓹ ꓛꓲ ꓠꓲ ꓖꓳ ꓫꓵꓽ ꓗꓪ ꓛꓲ ꓠꓹ ꓟ ꓐꓱ ꓶ ꓣꓳ ꓠꓬ ꓡꓯꓼ ꓫꓵ ꓙꓰ ꓠꓲꓹ ꓗꓪ ꓐꓰ ꓙꓰ ꓡꓯ ꓐꓰ ꓢꓯꓼ ꓖꓶ ꓓꓴ ꓟꓸ ꓟꓲ ꓕꓲ ꓖ ꓕꓲ ꓘꓶꓽ ꓢꓳꓸ ꓟ ꓕꓲ ꓗꓪ ꓛꓲ ꓥꓳ꓿ ꓪꓴ-ꓢ ꓢꓲ ꓡꓲ ꓟ ꓣꓱꓽ ꓛꓰ ꓮꓽ ꓙꓵ ꓢꓴ ꓠꓯꓸꓼ ꓗꓪ ꓙꓳ ꓝꓲ ꓪꓽ ꓓꓴ ꓓꓴ ꓘꓴ ꓩꓴ ꓡ ꓥꓳ꓿ ꓐꓹ ꓐ ꓠꓴ ꓔꓯ ꓫꓸ ꓟꓳ꓿ ꓠꓴ ꓐꓯ ꓘꓶꓽ ꓢꓳ ꓟꓶˍ ꓟ ꓥꓪ ꓠꓴꓽ ꓦ ꓗꓪ ꓡꓯꓼ ꓫꓵ ꓪꓴꓽ ꓡ ꓝꓲ ꓡꓯ꓿ ꓟꓲ ꓠꓯ ꓗꓪ ꓙ ꓖꓴ ꓙꓳˍ ꓡꓳ꓿ ꓦ ꓗꓪ ꓙ ꓖꓴ ꓙꓳˍ ꓡꓳ꓿ ꓟꓲ ꓠꓯ ꓗꓪ ꓙ ꓖꓴ ꓫꓱꓽ ꓫꓬꓹ ꓢꓴ ꓙꓳˍ ꓡꓳ꓿ ꓥꓪ ꓠꓴꓽ ꓦ ꓗꓪ ꓫꓱꓽ ꓠꓹ ꓟ ꓙ ꓖꓴ ꓫꓬꓹ ꓢꓴˍ ꓟꓲ ꓢꓲ ꓒꓽ ꓬꓰ-ꓢꓴ ꓥ ꓡꓳ꓿ ꓟꓴꓽ ꓗꓪ ꓟꓽ ꓛꓲ ꓕ ꓑꓳꓸ ꓢꓲ ꓒꓽ ꓠꓴ ꓡꓰ ꓫꓱꓽ ꓔ ꓫꓬꓹ ꓔ ꓟ ꓙ ꓖꓴ ꓗꓪ ꓡꓳꓹ ꓬꓲ ꓗꓪ ꓛꓲ ꓫꓱꓽ ꓐ ꓡ ꓝꓲ꓿ ꓠꓴ ꓐꓯ ꓘꓶꓽ ꓗꓪ ꓐꓰ ꓥꓪ ꓠꓴ ꓡꓯꓸ ꓡꓯꓼ ꓫꓵ ꓟꓸ ꓧꓪꓸ ꓛꓲ ꓡ ꓝꓲ ꓡꓯ꓿ ꓐꓯ ꓘꓶꓽ ꓢꓳ ꓗꓹ ꓟ ꓕꓽ ꓟꓲ ꓡꓲ ꓝꓲ꓿ ꓚꓲ ꓢꓲ ꓒꓽ ꓬꓰ-ꓢꓴ ꓟꓲ ꓗꓪ ꓐꓰ ꓓꓰꓽˍ ꓡꓳ꓿ ꓕꓱ ꓡꓱ ꓒꓬꓱꓼ ꓡ ꓝꓲ꓿